ꓢꓳꓹ ꓕꓯ ꓣꓳ ꓪꓴꓸ ꓔꓴ ꓗꓷ ꓟ ꓠꓬ ꓢꓯꓼ ꓟꓬ ꓒꓲꓼ ꓓꓼ ꓟꓽ ꓓ ꓕꓱ ꓡꓱ ꓐꓯˍ ꓟ ꓥ꓿ ꓗꓪ ꓣꓳ ꓪꓴꓸ ꓔꓴ ꓗꓷ ꓕꓯ ꓗꓳ-ꓡꓳ-ꓫꓲ 3 ꓕꓱ ꓗꓪ ꓐꓯˍ ꓟ ꓠꓬ ꓣꓳ ꓬꓰ-ꓢꓴ ꓙꓲ-ꓢꓴ ꓠꓯꓸꓼ ꓗꓪ ꓫꓬꓹ ꓦꓲ ꓗꓷ ꓢꓴ ꓐꓴ ꓢꓯꓼ ꓟꓬ ꓠꓬ ꓙꓲ-ꓢꓴ ꓠꓯꓸꓼ ꓗꓪ ꓪꓴ-ꓢ ꓠꓯꓸꓼ ꓗꓪ ꓫꓬꓼ ꓔ ꓡꓳ꓿ ꓖꓳ ꓡꓱ ꓠꓬꓲ ꓠꓲꓹ ꓟ ꓠꓬ ꓮ ꓡꓲ ꓗꓪ ꓥꓳ ꓔ ꓐꓯˍ ꓙꓲ-ꓢꓴ ꓠꓯꓸꓼ ꓗꓪ ꓥꓳ ꓔ ꓟꓴꓽ ꓗꓪ ꓕꓯꓽ ꓢꓲ ꓗꓪ ꓙꓳˍ ꓡꓳ ꓫꓵꓽ ꓔꓯ ꓠꓲꓹ ꓥꓳ ꓕꓱ ꓡꓱ ꓐꓯ ꓔ ꓥ ꓥ꓿ ꓒꓲꓼ ꓬꓰ ꓟꓽ ꓓ ꓐꓯˍ ꓟ ꓑꓶꓸ ꓓꓴ ꓙꓲ-ꓣꓴ ꓓꓴ ꓘꓶꓻ ꓡꓶꓽ ꓓꓴ ꓙꓳˍ ꓟ ꓠꓬ ꓫꓵꓽ ꓥ ꓐꓯˍ ꓕꓯ ꓥꓪ ꓠꓬ ꓒꓲꓼ ꓬꓰ ꓟꓽ ꓓꓳ꓾ ꓪꓴ-ꓢ ꓠꓬ ꓖꓶ ꓠꓬꓲ ꓡꓲ ꓠꓬꓲ ꓟꓽ ꓬꓰ꓾ ꓥꓪ ꓠꓬ ꓒꓲꓼ ꓬꓰ ꓟꓽ ꓓꓳ꓾ ꓥꓪ ꓢꓯꓼ ꓟꓬ ꓒꓲꓼ ꓬꓰ ꓟꓽ ꓓꓳ ꓕꓱ ꓙꓲ ꓗꓷ ꓢꓴ ꓕꓲ ꓣꓳ ꓥꓳ ꓐꓯˍ ꓠꓬ ꓜꓽ ꓟ ꓓꓳꓻˍ ꓟ ꓗꓪ ꓟꓽ ꓬꓰ ꓟꓴ ꓡꓳ꓿ ꓮꓸ ꓫꓵˍ ꓟꓲ ꓜꓽ ꓙꓰ ꓕꓲ ꓖꓼ ꓞꓳ ꓙꓳ ꓚꓱꓹ ꓗꓪˍ ꓟꓲ ꓟꓽ ꓬꓰ ꓟꓴ꓿ ꓮ ꓡꓲ ꓞꓳ ꓙꓳ ꓠꓲꓹ ꓫꓵ ꓮ ꓡꓲ ꓞꓳ ꓙꓳ ꓒꓲꓼ ꓬꓰ ꓟꓽ ꓓꓳ ꓐꓯˍ ꓕꓯ ꓠꓬ ꓮ ꓡꓲ ꓬꓰˍ ꓟꓲ ꓟꓽ ꓒꓲꓼ ꓬꓰꓳ꓿ ꓕꓱ ꓡꓱ ꓐꓯ ꓢꓲ ꓠꓬꓲ ꓞꓳ ꓙꓳ ꓚꓱꓹ ꓗꓪ ꓬꓲ ꓫꓵꓼ ꓬꓲ ꓙꓰ ꓗꓪ ꓘꓶꓻ ꓡꓶꓽ ꓓꓴ ꓓꓳ ꓡ ꓟ ꓔꓯ ꓣꓳ ꓡꓳꓸ ꓟꓳˍ ꓥ ꓥ꓿ ꓒꓲꓼ ꓬꓰ ꓟꓽ ꓓ ꓟꓸ ꓢꓴ ꓟꓸ ꓒ ꓕꓲ ꓪꓽ ꓟ ꓠꓬ ꓕꓱ ꓡꓱ ꓡꓰ ꓐꓯ ꓔꓬ ꓣꓳ꓿ ꓶꓼ ꓓꓳ ꓫꓱꓹ ꓓꓳ ꓟꓬꓱꓽ ꓗꓪ ꓙꓰ ꓕꓯ ꓥ ꓢꓴ ꓕꓲ ꓗꓪ ꓐꓳ ꓔ ꓟ ꓥ꓿ ꓶꓼ ꓓꓳ ꓫꓱꓹ ꓓꓳ ꓟꓬꓱꓽ ꓗꓪ ꓙꓰ ꓕꓯ ꓙ ꓖꓴ ꓒꓵꓽ ꓟꓽ ꓙꓳ꓾ ꓒꓴ ꓟꓽ ꓙꓳ꓿ ꓕꓱ ꓡꓱ ꓗꓷ ꓡꓰ ꓐꓷˍ ꓠꓬ ꓧꓶꓽ ꓚꓱꓸ ꓓꓶꓽ ꓓ ꓥ ꓣꓳ꓿ ꓧꓶꓽ ꓚꓱꓸ ꓓꓶꓽ ꓐꓯ ꓕꓯ ꓢꓲ ꓥ ꓮ ꓛꓬꓽ ꓤ ꓓ ꓥ꓿ ꓢꓴ ꓔꓯ ꓓꓶꓽ ꓠꓬꓲ ꓔꓲꓸ ꓠꓬꓲ ꓢꓲ ꓒꓴ ꓕꓱ ꓟ ꓦꓴ ꓔꓯꓹ ꓡ ꓢꓲ ꓠꓬꓲ ꓒꓴ ꓕꓱ ꓟ ꓣꓱꓽ ꓢꓲ ꓠꓬꓲ ꓶꓼ ꓓꓳ ꓫꓱꓹ ꓓꓳ ꓟꓬꓱꓽ ꓗꓪ ꓙꓰ ꓝꓴꓲ ꓟꓽ ꓙꓳ꓿ ꓕꓱ ꓡꓱ ꓐꓯˍ ꓣꓳ꓿ ꓟꓸ ꓟꓲ ꓗꓪ ꓠꓬ ꓕꓱ ꓡꓱ ꓐꓯ ꓔ ꓫꓵꓽ ꓟꓽ ꓙꓳ ꓥ꓿ ꓖꓳ ꓡꓱ ꓟꓲ ꓞꓳ ꓤ ꓠꓬ ꓕꓱ ꓡꓱ ꓟꓲ ꓓꓵꓽ ꓙꓽ ꓗꓴꓸ ꓫꓵꓽ꓿ ꓣꓳ ꓢꓯꓼ ꓟꓬ ꓠꓬ ꓙꓲ-ꓢꓴ ꓠꓯꓸꓼ ꓗꓪ ꓚꓲ ꓔ ꓡꓳ ꓐꓯˍ ꓠꓬ ꓙꓲ-ꓢꓴ ꓠꓯꓸꓼ ꓗꓪ ꓙꓳˍ ꓡꓳ ꓫꓵꓽ ꓔꓯ ꓠꓲꓹ ꓟ ꓥꓳ ꓐꓯˍ ꓠꓬ ꓟꓴꓽ ꓗꓪ ꓗꓪ ꓟ ꓑ ꓫꓬꓼ ꓡꓽ ꓞꓳ ꓫꓵꓼ ꓚꓱꓹ ꓕꓲ ꓕꓲ ꓚꓱꓹ ꓗꓪ ꓫꓱꓹ ꓕꓯ ꓣꓳ ꓠꓲꓹ ꓟ ꓗꓪ ꓪꓴ-ꓢ ꓠꓲꓹ ꓒꓴˍ ꓟ ꓙꓲ-ꓢꓴ ꓠꓲꓹ ꓒꓴˍ ꓟ ꓔꓯ ꓓꓵꓽ ꓙꓽ ꓢꓲ ꓠꓬꓲ ꓖꓳ ꓕꓲ ꓚꓱꓹ ꓗꓪ ꓫꓱꓽ ꓢꓲ ꓞꓳ ꓙꓳ ꓠ ꓗꓹ ꓟ ꓔꓯ ꓐꓯˍ ꓥ ꓥ꓿ ꓖꓳ ꓡꓱ ꓠꓬꓲ ꓚꓲ ꓛꓬ ꓠꓲꓹ ꓡꓶꓽ ꓔꓯ ꓡꓳ ꓗꓷ ꓢꓲ ꓠꓬꓲ ꓪꓴ-ꓢ ꓠꓲꓹ ꓡꓶꓽ ꓪꓴ-ꓢ ꓠꓲꓹ ꓒꓴˍ ꓟ ꓚꓱꓹ ꓗꓪ ꓫꓱꓽ ꓢꓲ ꓠꓬꓲ ꓪꓴ-ꓢ ꓠꓲꓹ ꓒꓴˍ ꓟ ꓔꓯ ꓡꓰ ꓣꓳ ꓛꓳꓺ ꓐꓷˍ ꓠꓬ ꓮ ꓡꓲ ꓟꓲ ꓒꓲꓼ ꓬꓰ ꓟꓽ ꓓ꓿ ꓪꓴ-ꓢ ꓠꓯꓸꓼ ꓗꓪ ꓛꓲ ꓬꓰ ꓥꓳ꓿ ꓖꓳ ꓡꓱ ꓟꓲ ꓣꓳ ꓚꓲ ꓛꓬ ꓠꓲꓹ ꓡꓶꓽ ꓗꓪ ꓞꓳ ꓙꓳ ꓢꓲ ꓥꓪ ꓠꓬ ꓒꓲꓼ ꓬꓰ ꓟꓽ ꓓꓳ꓾ ꓥꓪ ꓠꓬ ꓦ ꓡꓱ ꓗꓷ ꓫꓬꓹ ꓠꓬꓲ ꓥꓪ ꓠꓬ ꓫꓬꓹ ꓦꓵ ꓗꓷꓳ꓾ ꓮ ꓡꓲ ꓟꓲ ꓥꓪ ꓠꓬ ꓪꓴ-ꓢ ꓤ ꓠꓱ ꓥꓳ꓿ ꓕꓱ ꓡꓱ ꓐꓯ ꓢꓲ ꓠꓬꓲ ꓪꓴ-ꓢ ꓠꓲꓹ ꓡꓶꓽ ꓠꓯꓸꓼ ꓗꓪ ꓟꓽ ꓞꓳ ꓙꓳ꓾ ꓚꓲ ꓛꓬ ꓠꓲꓹ ꓡꓶꓽ ꓗꓪ ꓐꓰ ꓞꓳ ꓙꓳˍ ꓐꓷˍ ꓠꓬ ꓟꓽ ꓦ ꓡꓱ ꓢꓴ ꓕꓲ ꓡꓰˍ ꓥ ꓡꓳ꓿ ꓮ ꓡꓲ ꓐꓯ ꓠꓬ ꓣꓳ ꓔꓯ ꓠꓬ ꓦ ꓡꓱ ꓢꓴ ꓬꓰ ꓠꓹ ꓟ ꓞꓳ ꓙꓳ ꓚꓱꓹ ꓫꓵꓽ ꓗꓪ ꓫꓱꓽ ꓠꓹ ꓟ ꓪꓴ-ꓢ ꓡꓰ ꓘꓴꓻ ꓔ ꓐꓷˍ ꓠꓬ ꓖꓳ ꓕꓲ ꓚꓱꓹ ꓗꓪ ꓫꓱꓽ ꓠ ꓗꓹ ꓫꓵꓽ ꓥ ꓥ꓿ 1 ꓒꓲ-ꓕꓱ ꓕꓳ ꓶ 1 ꓕꓱ 15 ꓞꓲ 6 ꓵ ꓡꓯ ꓥ꓿ ꓠꓳ-ꓪ ꓔꓯ ꓘꓴ ꓢꓴ ꓠꓬ ꓢꓲꓽ ꓫꓬ ꓢꓴ ꓥ ꓟ ꓡꓰ ꓐꓰ ꓠꓳ-ꓪ ꓞꓳ ꓙꓳˍ ꓟ ꓮꓽ ꓙꓵ ꓗꓪ ꓢꓲꓽ ꓫꓬ ꓚꓬ ꓡꓰ ꓢꓴ ꓙꓳ꓿ ꓮ ꓡꓲ ꓐꓰ ꓠꓬ ꓔꓳ ꓗꓪ ꓥꓪ ꓠꓬ ꓢꓲꓽ ꓫꓬ ꓢꓴ ꓥ ꓠꓬꓲ ꓠꓳ-ꓪ ꓟꓲ ꓢꓲꓽ ꓫꓬ ꓠ ꓗꓹ ꓡꓳ ꓟꓲ ꓗꓴ ꓔ ꓡꓳ꓿ ꓠꓳ-ꓪ ꓔꓯ ꓘꓴ ꓢꓴ ꓠꓬ ꓡꓰ ꓫꓵꓽ ꓥ ꓐꓯˍ ꓢꓲꓽ ꓫꓬ ꓢꓴ ꓥ ꓠꓬꓲ ꓪꓴ-ꓢ ꓠꓬ ꓢꓲꓽ ꓫꓬ ꓢꓴ ꓥ ꓥ꓿ ꓣꓳ ꓔꓯ ꓘꓴ ꓢꓴ ꓢꓯꓼ ꓟꓬ ꓚꓱꓹ ꓗꓪ ꓫꓱꓽ ꓠꓹ ꓟ ꓣꓳ ꓔꓯ ꓘꓴ ꓢꓴ ꓠꓬ ꓢꓲꓽ ꓫꓬ ꓢꓴ ꓥ꓿ ꓖꓳ ꓟ ꓑꓶꓸ ꓓꓴ ꓮ ꓡꓲ ꓬꓰ ꓐꓯˍ ꓢꓲꓽ ꓢꓲꓽ ꓫꓬ ꓫꓬ ꓞꓳ ꓙꓳ꓿ ꓞꓳ ꓙꓳ ꓚꓱꓹ ꓗꓪ ꓠꓬ ꓢꓲꓽ ꓢꓲꓽ ꓫꓬ ꓫꓬ ꓞꓳ ꓙꓳ꓿ ꓪꓴ-ꓢ ꓠꓬ ꓢꓲꓽ ꓫꓬ ꓢꓴ ꓥ꓾ ꓣꓳ ꓔꓯ ꓘꓴ ꓢꓴ ꓠꓬ ꓢꓲꓽ ꓫꓬ ꓢꓴ ꓥ꓿ ꓖꓳ ꓡꓱ ꓠꓬꓲ ꓬꓲ ꓤ ꓠꓱ ꓐꓴˍ ꓟꓲ ꓢꓲꓽ ꓫꓬ ꓠ ꓗꓹ ꓥ꓿ ꓕꓱ ꓡꓱ ꓐꓯ ꓫꓵꓽ ꓥꓳ ꓥ꓿ ꓝꓮꓲ ꓕꓲ ꓘꓶꓽ ꓟ ꓡꓰ ꓐꓯ ꓢꓴ ꓔꓯ ꓵ ꓟ ꓗꓪ ꓠꓴ ꓪꓽ ꓠꓬ ꓡꓰ ꓬꓰ ꓠ ꓗꓹ ꓐꓯ꓾ ꓢꓲꓽ ꓫꓬ ꓠ ꓗꓹ ꓡꓳ ꓟꓽ ꓐꓯ꓾ ꓬꓲ ꓟꓶꓽ ꓗꓪ ꓡꓰ ꓐꓯ ꓢꓴ ꓔꓯ ꓵ ꓟ ꓗꓪ ꓠꓴ ꓪꓽ ꓟꓲ ꓢꓲꓽ ꓫꓬ ꓠ ꓗꓹ ꓡꓳ꓿ ꓢꓲꓽ ꓫꓬ ꓠ ꓗꓹ ꓡꓳ ꓐꓯˍ ꓟ ꓠꓬ ꓕꓵꓼ ꓪ ꓥ ꓟꓽ ꓥ꓿ ꓕꓵꓼ ꓪ ꓕꓲ ꓘꓶꓽ ꓥ ꓥ꓿ ꓕꓱ ꓟ ꓠꓬ ꓢꓲꓽ ꓫꓬ ꓠ ꓗꓹ ꓥ꓿ ꓪꓴ-ꓢ ꓠꓬ ꓢꓲꓽ ꓫꓬ ꓥ꓿ ꓮ ꓕꓯ ꓣꓳ ꓙꓰ ꓠ ꓗꓹ ꓟ ꓖꓶ ꓢꓲꓽ ꓫꓬ ꓟ ꓟꓵꓽ ꓥ꓿ ꓖꓳ ꓟ ꓑꓶꓸ ꓓꓴ ꓢꓲꓽ ꓢꓲꓽ ꓫꓬ ꓫꓬ ꓞꓳ ꓙꓳ꓿ ꓟꓲ ꓠꓯ ꓕꓱ ꓟ ꓗꓪ ꓢꓯꓸ ꓔꓯꓹ ꓔꓯ ꓢꓲꓽ ꓢꓲꓽ ꓫꓬ ꓫꓬ ꓞꓳ ꓙꓳ꓿ ꓪꓴ-ꓢ ꓢꓲꓽ ꓫꓬ ꓟ ꓡꓰ ꓐꓰ ꓠꓴ ꓪꓽ ꓟꓲ ꓢꓲꓽ ꓫꓬ ꓠ ꓗꓹ ꓥ ꓐꓯˍ ꓟ ꓠꓬ ꓕꓵꓼ ꓪ ꓥ ꓫꓵꓽ꓿ 17 ꓝꓲꓸ ꓗꓪ ꓡꓰ ꓐꓯˍ ꓮꓽ ꓟ ꓟꓲꓽ ꓮ ꓡꓲ ꓬꓰ ꓠꓬ ꓖꓳ ꓡꓱ ꓞꓳ ꓫꓵꓽ ꓟꓽ ꓢꓲ ꓢꓲ ꓡꓯꓸ ꓟꓴ ꓘꓶꓽ ꓢꓴ ꓪꓴ-ꓢ ꓔꓯ ꓠꓴ ꓪꓽ ꓐꓹ ꓐ ꓘꓴˍ ꓠꓬꓲ ꓠꓴ ꓪꓽ ꓟꓲ ꓠꓯ ꓗꓪ ꓞꓳ ꓬꓯꓼ ꓟꓳ ꓔꓬ ꓕꓯ ꓬꓲ ꓔꓯ ꓙꓳ ꓒꓵꓽ ꓢꓲ ꓠꓬ ꓟꓲ ꓗꓳꓸ ꓠꓯꓹ ꓡꓳ꓿ ꓙꓳ ꓒꓵꓽ ꓢꓲ ꓮ ꓡꓲ ꓐꓯˍ ꓙꓳ ꓒꓵꓽ ꓢꓲ ꓦꓬꓼ ꓠꓬꓲ ꓗꓳꓸ ꓠꓯꓹ ꓡꓳ꓿ ꓕꓯ ꓪꓴ-ꓢ ꓔꓯ ꓙꓳ ꓒꓵꓽ ꓢꓲ ꓠꓬꓲ ꓦꓬꓼ ꓠꓬꓲ ꓗꓳꓸ ꓙꓳ ꓣꓳ ꓟꓲ ꓠꓯ ꓕꓱ ꓟ ꓗꓪ ꓢꓯꓸ ꓔꓬ ꓕꓯ ꓦ ꓡꓱ ꓗꓷ ꓕꓲ ꓠꓬꓲ ꓗꓪ ꓐꓰ ꓪꓴ-ꓢ ꓔꓯ ꓣꓳ ꓟꓳꓻ ꓡꓯꓽ ꓘꓳˍ ꓟ ꓢꓲꓽ ꓫꓬ ꓟ ꓪꓴ-ꓢ ꓔꓯ ꓜꓲꓻ ꓡꓯꓽ ꓘꓳˍ ꓟ ꓖꓳ ꓕꓲ ꓠꓬꓲ ꓗꓪ ꓛꓲ ꓙꓳ ꓒꓵꓽ ꓐꓯ ꓫꓵ ꓪꓴ-ꓢ ꓔꓯ ꓙꓳ ꓒꓵꓽ꓿ ꓙꓳ ꓒꓵꓽ ꓢꓲ ꓠꓬꓲ ꓢꓯꓸ ꓔꓬ ꓠ ꓗꓹ ꓥ꓾ ꓦꓬꓼ ꓠꓬꓲ ꓗꓳꓸ ꓠ ꓗꓹ ꓥ꓿ ꓮ ꓡꓲ ꓐꓯ ꓠꓬ ꓪꓴ-ꓢ ꓠꓬ ꓢꓲꓽ ꓫꓬ ꓢꓴ ꓥ ꓟ ꓑꓶꓸ ꓓꓴ ꓢꓲꓽ ꓫꓬ ꓟ ꓗꓪ ꓞꓳ ꓙꓳ ꓐꓯ ꓕꓲ ꓘꓶꓽ ꓟ ꓥ ꓥ꓿ ꓙꓳ ꓒꓵꓽ ꓢꓲ ꓠꓬꓲ ꓦꓬꓼ ꓠꓬꓲ ꓗꓳꓸ ꓐꓯ ꓕꓯ ꓪꓴ-ꓢ ꓡꓰ ꓐꓰ ꓢꓲꓽ ꓢꓲꓽ ꓫꓬ ꓫꓬ ꓞꓳ ꓙꓳ ꓢꓲ ꓠꓬꓲ ꓦꓬꓼ ꓠꓬꓲ ꓗꓳꓸ꓿ ꓮ ꓡꓲ ꓐꓯ ꓠꓬ ꓮ ꓡꓲ ꓬꓰ ꓢꓴ ꓥ ꓐꓯ ꓪꓴ-ꓢ ꓠꓬ ꓢꓲꓽ ꓫꓬ ꓢꓴ ꓥꓳ ꓝꓮꓲ ꓕꓲ ꓫꓬꓹ ꓡꓰ ꓐꓯ ꓞꓳ ꓒꓬꓱꓽ ꓟꓽ ꓢꓲ ꓙꓳ꓿ ꓞꓳ ꓒꓬꓱꓽ ꓟꓽ ꓢꓲ ꓐꓯ ꓟꓴ ꓘꓶꓽ ꓢꓴ ꓠꓬ ꓞꓳ ꓒꓬꓱꓽ ꓟꓽ ꓢꓲ꓿ ꓠꓴ ꓮ ꓡꓲ ꓞꓳ ꓙꓳˍ ꓐꓯˍ ꓟ ꓔꓯ ꓔꓱꓹ ꓠꓬꓲˍ ꓫꓵ꓿ ꓦ ꓡꓱ ꓗꓷ ꓢꓲ ꓪꓴ-ꓢ ꓤ ꓠꓱ ꓒꓬꓱꓼ ꓡ ꓕꓯ ꓠꓴ ꓪꓴ-ꓢ ꓤ ꓠꓱ ꓮ ꓡꓲ ꓐꓰ ꓞꓳ ꓙꓳˍ ꓟꓽ ꓞꓳ ꓙꓳˍ ꓐꓯˍ ꓟ ꓔꓯ ꓔꓱꓹ ꓠꓬꓲˍ ꓥꓳ꓿ ꓠꓴ ꓠꓬ ꓪꓴ-ꓢ ꓤ ꓠꓱ ꓥꓳ ꓮ ꓡꓲ ꓬꓰˍ ꓟꓲ ꓓꓻˍ ꓥꓳ ꓕꓱ ꓡꓱ ꓐꓯ ꓫꓵꓽ ꓟꓽ ꓥ ꓥ꓿ ꓮ ꓡꓲ ꓞꓳ ꓙꓳˍ ꓟꓲ ꓓꓻˍ ꓥꓳ ꓐꓯ ꓫꓵꓽ ꓟꓽ ꓥ꓿ ꓪꓴ-ꓢ ꓤ ꓠꓱ ꓥ ꓐ ꓠꓬ ꓪꓴ-ꓢ ꓤ ꓠꓱ ꓮ ꓡꓲ ꓐꓰ ꓞꓳ ꓙꓳ ꓠ ꓗꓹ꓾ ꓪꓴ-ꓢ ꓤ ꓠꓱ ꓮ ꓡꓲ ꓐꓰ ꓟꓽ ꓞꓳ ꓙꓳ ꓔꓬ ꓐ ꓠꓬ ꓞꓳ ꓒꓬꓱꓽ ꓟꓽ ꓢꓲ ꓙꓳ꓿ ꓕꓱ ꓟ ꓠꓬ ꓪꓴ-ꓢ ꓤ ꓠꓱ꓾ ꓕꓱ ꓟ ꓠꓬ ꓪꓴ-ꓢ ꓤ ꓠꓱ ꓟꓽ ꓥ ꓟꓽ ꓢꓲ ꓫꓵꓽ꓿ ꓮꓸ ꓫꓵ ꓔꓯ ꓢꓲ ꓪꓴ-ꓢ ꓤ ꓠꓱ ꓕꓱ ꓟ ꓢꓲꓽ ꓢꓲꓽ ꓫꓬꓻ ꓫꓬꓻ ꓞꓳ ꓙꓳ ꓔꓬ꓾ ꓪꓴ-ꓢ ꓠꓲꓹ ꓡꓶꓽ ꓠꓯꓸꓼ ꓗꓪ ꓢꓯꓸ ꓔꓬ꓾ ꓪꓴ-ꓢ ꓔꓯ ꓙꓳ ꓒꓯꓹ ꓟꓽ ꓙꓳ ꓒꓯꓹ ꓐꓯˍ ꓟ ꓕꓱ ꓟ ꓡꓯꓸ ꓔꓱꓹ ꓠꓬꓲˍ ꓥꓳ ꓕꓲ ꓐꓯ ꓫꓵꓽ ꓥ꓿ ꓕꓱ ꓟ ꓔꓱꓹ ꓠꓬꓲ ꓢꓲ ꓠꓬꓲ ꓪꓴ-ꓢ ꓔꓯ ꓙꓳ ꓒꓯꓹ ꓟ ꓠꓯꓸꓼ ꓗꓪ ꓢꓯꓸ ꓔꓬ ꓐꓷˍ ꓠꓬ ꓮꓸ ꓫꓵ ꓖꓶ ꓡ꓿ ꓢꓯꓼ ꓟꓬ ꓖꓶ ꓡ ꓥꓳ꓿ ꓗꓷ ꓪꓴ-ꓢ ꓔꓯ ꓙꓳ ꓒꓯꓹ ꓟ ꓠꓯꓸꓼ ꓗꓪ ꓟꓽ ꓢꓯꓸ ꓔꓬ ꓐꓷˍ ꓠꓬ ꓮꓸ ꓫꓵ ꓖꓶ ꓡ ꓓꓴ ꓥ꓿ ꓐꓯ ꓟꓴ ꓘꓶꓽ ꓡ ꓥꓳ ꓠꓯ ꓞꓳ ꓒꓵꓽ ꓫꓵ ꓢꓴ ꓟꓽ ꓥ ꓐꓯ ꓫꓵꓽ ꓪꓴ-ꓢ ꓠꓬ꓿ ꓖꓳ ꓡꓱ ꓠꓬ ꓚꓲꓸ ꓟꓶ ꓢꓴ ꓕꓲ ꓣꓳ ꓥꓳ ꓐꓯ ꓠꓬ ꓬꓲ ꓫꓵꓼ ꓑꓶꓸ ꓡꓰ ꓠ ꓗꓽ ꓥ ꓥ꓿ ꓙꓳ ꓒꓵꓽ ꓢꓴ ꓕꓲ ꓣꓳ ꓥꓳ ꓐꓯ ꓠꓬ ꓥ꓿ ꓚꓲꓸ ꓟꓶ ꓢꓴ ꓐꓯ ꓡ ꓥ꓿ ꓠꓴ ꓠꓬ ꓚꓲꓸ ꓟꓶ ꓢꓴ ꓥꓳ ꓐꓯ ꓠꓬ ꓥ꓿ ꓚꓲꓸ ꓟꓶ ꓢꓴ ꓥꓳ ꓐꓯ ꓠꓬ ꓬꓲ ꓪꓴꓸ ꓕꓲ ꓫꓵ ꓮ ꓡꓲ ꓗꓷ ꓡꓰ ꓠ ꓗꓹ꓿ ꓚꓲꓸ ꓟꓶ ꓢꓴ ꓕꓲ ꓣꓳ ꓥꓳ ꓐꓯ ꓠꓬ ꓬꓲ ꓫꓵꓼ ꓑꓶꓸ ꓡꓰ ꓠ ꓗꓹ ꓣꓳ꓿ ꓪꓴ-ꓢ ꓤ ꓠꓱ ꓥꓳ꓾ ꓢꓲꓽ ꓢꓲꓽ ꓫꓬ ꓫꓬ ꓞꓳ ꓙꓳ ꓢꓴ ꓥꓳ꓾ ꓪꓴ-ꓢ ꓔꓯ ꓙꓳ ꓒꓵꓽ ꓢꓴ ꓥꓳ ꓐꓯ ꓠꓬ ꓬꓲ ꓫꓵꓼ ꓑꓶꓸ ꓡꓰ ꓟ ꓗꓪ ꓐꓰ ꓟꓳꓸ ꓖꓶ ꓠ ꓗꓹ ꓥ ꓥ꓿ ꓟꓽ ꓦ ꓡꓱ ꓢꓴ ꓐꓰ ꓕꓲ ꓡꓬ ꓞꓳ ꓙꓳ꓾ ꓟꓽ ꓦ ꓡꓱ ꓢꓴ ꓐꓰ ꓕꓲ ꓡꓬ ꓜꓽ ꓠꓬꓲ ꓓꓳ ꓠꓬꓲ ꓕꓱ ꓡꓱ ꓬꓰ ꓢꓲ ꓠꓬꓲ ꓥꓪ ꓠꓬ ꓢꓯꓼ ꓟꓬ ꓟꓽ ꓒꓲꓼ ꓬꓰ ꓐꓯ ꓕꓯ ꓠꓬ ꓬꓲ ꓫꓵꓼ ꓑꓶꓸ ꓡꓰ ꓟ ꓔꓯ ꓧꓳꓹ ꓡꓰ ꓟꓽ ꓧꓳꓹ ꓡꓰ꓿ ꓟꓽ ꓧꓳꓹ ꓡꓰ꓾ ꓟꓽ ꓑꓶꓸ ꓡꓰ ꓫꓵꓽ ꓕꓲ ꓪꓽ ꓠꓯꓸꓼ ꓗꓪ ꓞꓳ ꓙꓳ ꓔꓬ ꓫꓵꓽ ꓥ ꓥ꓿ ꓪꓴꓸ ꓡꓰ ꓗꓳ ꓡꓳ ꓫꓵ 3 ꓕꓱ 2 ꓝꓲꓸ 3 ꓝꓲꓸ ꓠꓬꓲ ꓖꓶ ꓡꓯ ꓥ꓿ ꓠꓴ ꓪꓽ ꓠꓲꓹ ꓟ ꓠꓬ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓿ ꓟꓲ ꓠꓯ ꓗꓪ ꓙꓳˍ ꓟ ꓔꓯ ꓒ ꓠꓲꓹ ꓥꓳ꓿ ꓮ ꓡꓲ ꓐꓯ ꓠꓬ ꓠꓴ ꓪꓽ ꓠꓽ ꓫꓵꓻ ꓗꓷ ꓢꓲ ꓠꓴ ꓪꓽ ꓢꓯꓼ ꓟꓬ ꓬꓰ-ꓢꓴ ꓐꓰ ꓕꓲ ꓪꓺꓼ ꓪꓴ-ꓢ ꓠꓯꓸꓼ ꓗꓪ ꓬꓲꓼ ꓔ ꓡꓳ꓿ ꓠꓴ ꓪꓽ ꓠꓲꓹ ꓟ ꓠꓬ ꓙꓳ ꓕꓲ ꓠꓬ ꓫꓵꓽ ꓔꓯ ꓥꓳ ꓐꓯˍ꓿ ꓟꓴꓽ ꓗꓪ ꓗꓪ ꓙꓳˍ ꓟ ꓔꓯ ꓠꓲꓹ ꓥꓳ ꓕꓱ ꓡꓱ ꓐꓯˍ ꓥ꓿ ꓠꓲꓹ ꓥꓳ ꓐꓯ ꓕꓯ ꓟꓴꓽ ꓗꓪ ꓗꓪ ꓙꓳˍ ꓡꓳ ꓫꓵꓽ ꓔꓯ ꓓꓵꓽ ꓙ ꓐꓯ ꓫꓵꓽ ꓥ꓿ ꓣꓳ ꓠꓲꓹ ꓟ ꓕꓱ ꓟ ꓠꓬ ꓮ ꓟꓶ ꓥꓪ ꓠꓬ ꓞꓳ ꓤ ꓬꓲ ꓫꓵꓽ ꓕꓲ ꓪꓽ ꓥꓳ꓾ ꓚꓲꓸ ꓟꓶ ꓢꓴ ꓕꓲ ꓪꓽ ꓥꓳ ꓐꓯ ꓠꓬ ꓟꓴꓽ ꓗꓪ ꓗꓪ ꓙꓳˍ ꓟ ꓔꓯ ꓠꓲꓹ ꓥꓳ꓿ ꓝꓮꓲ ꓠꓬ ꓮ ꓡꓲ ꓐꓯˍ꓾ ꓟꓲ ꓠꓯ ꓗꓪ ꓙꓳˍ ꓟ ꓔꓯ ꓕꓽ ꓠꓲꓹ ꓥꓳ꓿ ꓟꓲ ꓠꓯ ꓗꓪ ꓙꓳˍ ꓟ ꓔꓯ ꓕꓽ ꓠꓲꓹ ꓥꓳ꓿ ꓟꓲ ꓠꓯ ꓗꓪ ꓙꓳ ꓟ ꓔꓯ ꓕꓽ ꓠꓲꓹ ꓥꓳ ꓐꓯ ꓕꓯ ꓟꓲ ꓠꓯ ꓡ ꓞꓳ ꓡꓰ ꓐꓰ ꓟꓽ ꓦ ꓡꓱ ꓢꓴ ꓡꓰ ꓐꓰ ꓕꓽ ꓓꓵꓽ ꓙ꓿ ꓬꓲ ꓪꓽ ꓡꓰ ꓐꓰ ꓕꓽ ꓞꓳ ꓙꓳ꓿ ꓬꓲ ꓪꓽ ꓡꓰ ꓐꓰ ꓕꓽ ꓢꓯꓸ ꓔꓬ꓿ ꓕꓱ ꓡꓱ ꓐꓯ ꓕꓲ ꓘꓶꓽ ꓟ ꓥ ꓥ꓿ ꓟꓴꓽ ꓗꓪ ꓗꓪ ꓟ ꓑ ꓫꓬꓼ ꓡꓰ ꓐꓰ ꓞꓳ ꓙꓳ ꓢꓲ ꓠꓬꓲ ꓐꓹ ꓐ ꓡꓰ ꓐꓰ ꓢꓲꓽ ꓢꓲꓽ ꓫꓬ ꓫꓬ ꓞꓳ ꓙꓳ ꓢꓲ ꓠꓬꓲ ꓬꓲ ꓫꓵꓼ ꓬꓲ ꓫꓵꓼ ꓑꓶꓸ ꓡꓰ ꓝꓲ꓿ ꓢ ꓠꓬ ꓡꓰ ꓐꓯ ꓢꓯꓼ ꓟꓬ ꓡꓰ ꓗꓪ ꓓꓻ ꓐꓯ ꓪꓴ-ꓢ ꓠꓯꓸꓼ ꓗꓪ ꓚꓵ ꓔ ꓙꓳ꓿ ꓢꓯꓼ ꓟꓬ ꓠꓬ ꓪꓴ-ꓢ ꓠꓯꓸꓼ ꓗꓪ ꓚꓵ ꓔ ꓡꓳ꓿ ꓚꓵ ꓔ ꓡꓳ ꓐꓯ ꓕꓯ ꓪꓴ-ꓢ ꓠꓯꓸꓼ ꓗꓪ ꓙꓳ ꓫꓵꓽ ꓣꓳ ꓢꓯꓼ ꓟꓬ꓿ ꓮ ꓡꓲ ꓐꓯ ꓠꓬ ꓣꓳ ꓠꓲꓹ ꓟ ꓟꓴꓽ ꓗꓪ ꓗꓪ ꓙꓳ ꓡꓳ ꓫꓵꓽ ꓔꓯ ꓠꓲꓹ ꓥꓳ ꓔꓬ ꓠꓬ ꓣꓳ ꓢꓯꓼ ꓟꓬ ꓟꓲ ꓪꓴ-ꓢ ꓠꓯꓸꓼ ꓗꓪ ꓙꓳ ꓥ꓿ ꓮ ꓡꓲ ꓐꓯ ꓠꓬ ꓢꓯꓼ ꓟꓬ ꓬꓲ ꓚꓰ ꓢꓯꓼ ꓟꓬ ꓢꓲ ꓒꓽ ꓠꓬ ꓪꓴ-ꓢ꓾ ꓖꓶ ꓢꓴ ꓟꓲ ꓪꓴ-ꓢ꓿ ꓖꓳ ꓡꓱ ꓠꓬ ꓠꓴ ꓪꓽ ꓠꓯꓸꓼ ꓗꓪ ꓙꓳ ꓡꓳ ꓟꓽ ꓐꓯ ꓔ ꓥ꓿ ꓪꓴ-ꓢ ꓠꓯꓸꓼ ꓗꓪ ꓙꓳ ꓙꓳ꓿ ꓖꓳ ꓡꓱ ꓠꓬꓲ ꓪꓴ-ꓢ ꓡꓰ ꓐꓰ ꓢꓲꓽ ꓢꓲꓽ ꓫꓬ ꓫꓬ ꓞꓳ ꓙꓳ ꓢꓲ ꓠꓬꓲ ꓢꓯꓸ ꓔꓬ ꓠ ꓗꓹ꓿ ꓟꓴꓽ ꓗꓪ ꓗꓪ ꓙꓳ ꓡꓳ ꓫꓵꓽ ꓔꓯ ꓠꓲꓹ ꓥꓳ ꓢꓲ ꓠꓬꓲ ꓢꓯꓸ ꓔꓬ ꓠ ꓗꓹ ꓥ꓿ ꓕꓱ ꓡꓱ ꓐꓯ ꓫꓵꓽ ꓥꓳ ꓥ꓿ ꓬꓲ ꓫꓵꓼ ꓑꓶꓸ ꓡꓰ ꓢꓴ ꓥꓳ ꓐꓯ ꓠꓬ ꓕꓱ ꓡꓱ ꓫꓵꓽ ꓡ ꓞꓳ ꓥꓳ ꓥ꓿ ꓪꓴ-ꓢ ꓠꓯꓸꓼ ꓗꓪ ꓚꓵ ꓔ ꓠꓴ ꓠꓯꓸꓼ ꓗꓪ ꓟꓽ ꓚꓵ ꓔ꓾ ꓪꓴ-ꓢ ꓠꓯꓸꓼ ꓗꓪ ꓚꓵ ꓔ ꓕꓽ ꓥ ꓡꓲ ꓒꓲꓼ ꓟꓽ ꓓ ꓪꓴ-ꓢ ꓠꓲꓹ ꓫꓬ ꓪ ꓥ ꓗꓳ ꓔꓯ ꓢꓲ ꓟꓸ ꓡ꓿ ꓪꓴ-ꓢ ꓠꓲꓹ ꓫꓬ ꓗꓷ ꓔ ꓖꓳ ꓡꓱ ꓟꓲ ꓠꓴ ꓟꓽ ꓛꓵꓽ ꓢꓲꓽ ꓐꓯ ꓫꓵꓽ꓿ ꓬꓲ ꓣꓴ ꓖꓴ ꓗꓪ ꓠꓴ ꓟꓽ ꓣꓴ ꓟꓶ ꓢꓲ ꓪꓴ-ꓢ ꓠꓲ ꓔꓯ ꓫꓬꓼ ꓔ ꓟ ꓑꓶꓸ ꓓꓴ ꓣꓴ ꓟꓶ ꓡꓰ ꓠꓹ ꓟ ꓠꓬ ꓢꓲꓽ ꓢꓲꓽ ꓫꓬ ꓫꓬ ꓞꓳ ꓙꓳ ꓕꓯ ꓢꓲ ꓠꓬꓲ ꓠꓴ ꓔꓯ ꓗꓹ ꓘꓶꓽ ꓒꓴ ꓖꓶ ꓡ ꓥ ꓥ꓿ ꓗꓹ ꓘꓶꓽ ꓟꓽ ꓒꓴ ꓖꓶ ꓡ ꓕꓯ ꓠꓬ ꓬꓲ ꓣꓴ ꓖꓴ ꓗꓪ ꓠꓴ ꓟꓽ ꓛꓲ ꓕꓯ ꓣꓴ ꓟꓽ ꓟꓶ꓾ ꓟꓽ ꓥ ꓫꓵꓽ ꓕꓲ ꓟ ꓣꓴ ꓟꓶ ꓡꓰ ꓥꓳ꓿ ꓖꓳ ꓕꓲ ꓟ ꓟ ꓪꓴ-ꓢ ꓡꓰ ꓫꓬꓼ ꓗꓷ ꓔ ꓕꓲ ꓟ ꓟ ꓟꓶ ꓠꓹ ꓟ ꓠꓬ ꓪꓴ-ꓢ ꓔꓯ ꓗꓪ ꓛꓲ ꓠ ꓗꓹ ꓫꓵꓽ꓿ ꓠꓬꓲꓸ ꓠꓬꓲ ꓣꓳ ꓠꓬ ꓟꓽ ꓛꓲ ꓢꓰꓽ ꓫꓵꓽ꓿ ꓛꓲ ꓠꓹ ꓟ ꓢꓲ ꓙꓰ ꓔꓬ ꓫꓵꓽ꓿ ꓙꓵꓻ ꓠꓲꓹ ꓚꓱꓹ ꓗꓪ ꓫꓱꓽ ꓢꓲ ꓠꓬꓲ ꓖꓳ ꓬꓲ ꓣꓴ ꓖꓴ ꓗꓪ ꓛꓲ ꓕꓽ ꓢꓲ ꓠꓬꓲ ꓣꓴ ꓟꓶ ꓡꓯꓼ ꓥ꓿ ꓒꓳ-ꓡꓳ ꓥ ꓟꓲ ꓕꓱ ꓡꓱ ꓐꓱ ꓡꓯꓼ ꓥ꓿ ꓥꓪ ꓠꓬ ꓚꓱꓹ ꓖꓴ ꓗꓪ ꓚꓱꓹ ꓗꓷꓳ꓾ ꓔꓷꓹ ꓖꓴ ꓗꓪ ꓔꓷꓹ ꓗꓷꓳ꓾ ꓶꓸ ꓡꓯꓼ ꓧꓶ ꓖꓴ ꓗꓪ ꓶꓸ ꓗꓷꓳ꓾ ꓙꓵꓻ ꓠꓲꓹ ꓚꓱꓹ ꓟꓲ ꓬꓲ ꓜꓲ ꓛꓳ ꓗꓷꓳ꓿ ꓮ ꓟꓶ ꓥꓪ ꓠꓬ ꓡꓯꓼ ꓫꓴ ꓣꓴ ꓠꓹ ꓟ꓾ ꓪꓴꓸ ꓛꓴꓽ ꓣꓴ ꓠꓹ ꓟ ꓬꓲ ꓙꓵꓻ ꓛꓲ ꓡꓳ ꓐꓯ ꓫꓵꓽ꓿ ꓮ ꓡꓲ ꓗꓪ ꓣꓴ ꓬꓰ ꓥ꓿ ꓪꓴ-ꓢ ꓔꓯ ꓖꓴ ꓣꓴ ꓠ ꓗꓹ ꓫꓵꓽ꓿ ꓮ ꓕꓯ ꓠꓴ ꓔꓯ ꓖꓳ ꓗꓪ ꓙꓰ ꓠꓹ ꓟ ꓗꓹ ꓘꓶꓽ ꓟꓽ ꓒꓴ ꓡ ꓕꓯ ꓣꓴ ꓟꓶ ꓟꓽ ꓓꓳ ꓡꓯ꓿ ꓖꓽ ꓟꓶ ꓓꓰ ꓗꓪ ꓕꓱ ꓡꓱ ꓫꓵꓽ ꓕꓲ ꓟ ꓚ ꓟꓸ ꓖꓶ ꓡ ꓥ꓿ ꓖꓳ ꓔꓯ ꓟ ꓦꓬꓼ ꓠꓬꓲ ꓗꓪ ꓞꓳ ꓟꓳꓽ ꓕꓲ ꓣꓳ ꓟ ꓫꓵꓻ ꓪꓴꓸ ꓙꓳ꓿ ꓫꓵꓻ ꓕꓯ ꓠꓬ ꓔꓵꓸ ꓠꓹ ꓟ ꓙꓽ ꓖꓶ ꓔꓬ ꓥ꓿ ꓮꓸ ꓠꓬꓲꓽ ꓶꓻ ꓢꓰꓼ ꓠꓹ ꓟ ꓙꓽ ꓖꓶ ꓔꓬ꓿ ꓕꓱ ꓡꓱ ꓬꓰ ꓔꓬ ꓕꓲ ꓝꓲꓸ ꓗꓪ ꓕꓲ ꓧꓪꓸ ꓢꓯꓸ ꓬꓲꓼ ꓡꓳ ꓙꓳ꓿ ꓢꓯꓸ ꓬꓲꓼ ꓡ ꓢꓲ ꓥꓪ ꓡ ꓞꓳ ꓠꓬꓲꓽ ꓣꓳ ꓔꓯ ꓝꓴꓲ ꓬꓲꓸ ꓠ ꓗꓹ ꓥ꓿ ꓕꓱ ꓡꓱ ꓐꓯˍ ꓙꓳ꓿ ꓠꓬ ꓗꓹ ꓘꓶꓽ ꓟ ꓟꓽ ꓒꓴ ꓖꓶ ꓡ꓿ ꓝꓲ ꓬꓲ ꓬꓲ ꓐꓯ ꓥ꓿ ꓕꓲ ꓡꓰ ꓐꓯ ꓫꓵ ꓮ ꓕꓯ ꓕꓲ ꓣꓳ ꓟ ꓠꓲ ꓪꓴꓸ ꓗꓪ ꓫꓵꓻ ꓖꓴ ꓟ ꓗꓪ ꓔꓲ ꓔꓬ ꓣꓳ꓿ ꓕꓲ ꓣꓳ ꓟ ꓠꓲ ꓠꓴ ꓟꓽ ꓡ ꓫꓵꓸ ꓓꓰ ꓙꓰ ꓗꓷ ꓣꓳ꓿ ꓑꓮꓲ ꓬꓲ ꓖꓴ ꓗꓪ ꓪꓴꓸ ꓕꓯ ꓟꓲ ꓘꓴ ꓬꓲ ꓔꓯ ꓘꓴ ꓔꓯꓹ ꓡ ꓥꓪ ꓝꓲ ꓬꓲ ꓠ ꓗꓹ ꓥ꓿ ꓥꓪ ꓠꓴ ꓖꓼ ꓖꓶ ꓡꓯ ꓧꓳ ꓠ ꓗꓹ ꓫꓵ ꓙꓳˍ ꓥ꓿ ꓕꓱ ꓡꓱ ꓐꓯˍ ꓠꓬꓲ ꓮ ꓕꓯ ꓟꓽ ꓛꓲ ꓡ ꓔ ꓑꓳꓸ ꓬꓲ ꓖꓶ ꓕꓱ ꓡꓱ ꓢꓯꓸ ꓔꓬ ꓢꓲ ꓡꓳꓸ ꓔꓬ ꓟ ꓓꓳ ꓠꓴ ꓟ ꓔꓯ ꓘꓴ ꓔꓯꓹ ꓡ꓿ ꓘꓴ ꓔꓯꓹ ꓡ ꓢꓲ ꓠꓬꓲ ꓕꓱ ꓗꓪ ꓔꓬ ꓕꓲ ꓣꓳ ꓟ ꓐꓰ ꓠꓬꓲ ꓚꓲ ꓘꓴ ꓔꓯꓹ ꓡ ꓟ ꓕꓲ ꓣꓳ ꓟ ꓔ ꓕꓲ ꓮꓽ ꓢꓴ ꓢꓯꓸ ꓡ ꓟ ꓠꓬ ꓬꓲ ꓪꓽ ꓛꓬ ꓗꓷ ꓥꓳꓽ ꓗꓷ ꓟ ꓬꓲ ꓡꓯꓽ ꓘꓳ ꓖꓼ ꓖꓶ ꓡꓯꓽ ꓘꓳ ꓥꓳ ꓠ ꓥꓳ ꓕꓱ ꓡꓱ ꓬꓰ ꓗꓷ ꓢꓲ ꓠꓬꓲ ꓪꓽ ꓘꓴ ꓗꓷ꓾ ꓪꓽ ꓘꓴ ꓗꓷ ꓕꓯ ꓢꓲ ꓠꓬꓲ ꓕꓱ ꓡꓱ ꓐꓯˍ ꓣꓳ꓿ ꓬꓲꓻ ꓐꓵ ꓖꓼ ꓘꓶꓸ ꓙꓲˍ ꓟ ꓕꓲ ꓘꓳꓹ ꓡꓰ ꓙꓳˍ ꓣꓳ꓿ ꓖꓳ ꓟ ꓬꓲ ꓔꓯ ꓚꓵ ꓔ ꓖꓶˍ ꓫꓵ꓿ ꓮ ꓕꓽ ꓬꓲ ꓐꓯˍ ꓟ ꓠꓬ ꓥꓪ ꓔꓯ ꓕꓽ ꓚꓵ꓾ ꓕꓱ ꓟ ꓟꓸ ꓒ ꓔꓯ ꓖꓶ ꓕꓲ ꓐꓯ ꓠꓴ꓿ ꓮ ꓕꓽ ꓮ ꓠꓬꓲꓽ ꓖꓶ ꓮ ꓠꓬꓲꓽ ꓟꓽ ꓓꓴ ꓮꓽ ꓘꓶꓸ ꓙꓵꓹ ꓫꓵꓽ ꓕꓲ ꓟ ꓙꓳ ꓢꓲ ꓖꓳ ꓟ ꓢꓰꓼ ꓓꓴ ꓬꓰ ꓗꓷ ꓔ ꓫꓵꓽ꓿ ꓮ ꓕꓽ ꓮ ꓠꓬꓲꓽ ꓕꓱ ꓟ ꓕꓽ ꓢꓰꓼ ꓟꓸ ꓒ ꓔꓯ ꓖꓶ ꓐꓯ ꓠꓴ꓿ ꓮ ꓡꓲ ꓠꓬ ꓬꓲꓻ ꓐꓵ ꓡꓰ ꓟꓸ ꓒ ꓔꓯ ꓖꓶ꓾ ꓮ ꓠꓬꓲꓽ ꓟ ꓡꓰ ꓟꓸ ꓒ ꓔꓯ ꓖꓶ꓿ ꓕꓱ ꓡꓱ ꓖꓶ ꓩꓴ ꓕꓽ ꓕꓲ ꓧꓪꓸ ꓫꓵꓻ ꓖꓶ ꓠꓴ꓿ ꓖꓽ ꓖꓶ ꓡꓯꓽ ꓘꓳ ꓖꓴ ꓫꓬꓼ ꓡꓰ ꓕꓽ ꓕꓲ ꓧꓪꓸ ꓫꓵꓻ ꓙꓰ ꓕꓯ ꓟꓽ ꓡꓳ ꓕꓲ ꓐꓯ ꓫꓵꓽ꓿ ꓮ ꓡꓲ ꓐꓯ ꓠꓬ ꓠꓴ ꓬꓲ ꓣꓳ ꓖꓳ ꓗꓪ ꓙꓰ ꓗꓷ ꓫꓵꓽ ꓗꓹ ꓘꓶꓽ ꓒꓴ ꓖꓶ ꓡ ꓫꓵꓽ꓿ ꓠꓬꓲꓸ ꓠꓬꓲ ꓣꓳ ꓠꓬ ꓟꓶ ꓡꓰ ꓐꓯ ꓢꓲ ꓠꓬ ꓠꓲꓹ ꓫꓵ ꓡꓰ ꓞꓳ ꓙꓳ ꓔꓬ ꓐꓷˍ ꓠꓬ ꓬꓲ ꓣꓳ ꓖꓳ ꓗꓪ ꓙꓰ ꓕꓯ ꓗꓹ ꓘꓶꓽ ꓟ ꓟꓽ ꓒꓴ ꓖꓶ ꓡ ꓐꓷˍ ꓠꓬ ꓢꓴ ꓞꓳ ꓟꓳꓽ ꓟ ꓡꓰ ꓕꓲ ꓧꓪꓸ ꓡꓽ ꓡ ꓢꓲ ꓠꓬꓲ ꓠꓴ ꓞꓯꓻ ꓬꓲ ꓠꓹ ꓟ ꓫꓬꓹ ꓔꓱꓹ ꓠꓹ ꓟ ꓬꓲ ꓙꓲ ꓟꓽ ꓪ ꓐꓷˍ ꓠꓬ ꓮ ꓡꓲ ꓬꓰ ꓖꓳ ꓕꓲ ꓟ ꓟ ꓣꓳ ꓟꓽ ꓟꓶꓳ꓿ ꓠꓱꓸ ꓐꓯꓼ ꓕꓲ ꓟ ꓟꓶ ꓓꓴ ꓥꓳ꓿ ꓥ ꓕꓯ ꓠꓱꓸ ꓐꓯꓼ ꓕꓲ ꓟ ꓟ ꓠꓬ ꓟꓽ ꓥꓳ ꓡꓳꓸ ꓔ ꓟ ꓕꓲ ꓟ ꓟꓶ ꓡꓰˍ ꓥꓳ ꓥ꓿ ꓖꓳ ꓡꓱ ꓠꓬꓲ ꓠꓬꓲꓸ ꓠꓬꓲ ꓣꓳ ꓧꓪꓸ ꓛꓲ ꓠ ꓗꓹ ꓟ ꓠꓬ ꓮ ꓟꓶ ꓬꓲ ꓙꓲ ꓙꓳˍ ꓕꓯ ꓥꓳ꓿ ꓮ ꓡꓲ ꓐꓯ ꓠꓬ ꓢꓴ ꓟꓸ ꓟꓲ ꓖꓴ ꓟ ꓔꓯ ꓡꓯꓼ ꓫꓵ ꓵ ꓝꓸ ꓙꓰˍ ꓠꓬ ꓟꓲ ꓠꓯ ꓗꓪ ꓟ ꓔꓯ ꓕꓽ ꓠꓲꓹ ꓥꓳ꓿ ꓟꓲ ꓠꓯ ꓗꓪ ꓟ ꓡꓯꓼ ꓗꓸ ꓔꓯ ꓫꓵꓽ ꓝꓲ ꓕꓱ ꓡꓱ ꓐꓯˍ ꓥ ꓥ꓿ ꓕꓱ ꓗꓪ ꓠꓬ ꓕꓽ ꓠꓲꓹ ꓥꓳ ꓙꓳ꓿ ꓫꓵꓽ ꓝꓲ ꓕꓱ ꓐꓯˍ ꓥ꓿ ꓧꓪꓽ ꓠꓲꓹ ꓡꓶꓽ ꓔꓯ ꓫꓵꓽ ꓝꓲ ꓐꓯ ꓫꓵꓽ ꓥ꓿ ꓠꓲꓹ ꓡꓶꓽ ꓔꓯ ꓫꓵꓽ ꓝꓲ ꓕꓱ ꓡꓱ ꓐꓯˍ ꓥ ꓥ꓿ ꓧꓪꓽ ꓠꓲꓹ ꓡꓶꓽ ꓔꓯ ꓫꓵꓽ ꓝꓲ ꓕꓯ ꓠꓬ ꓦ ꓠꓲꓹ ꓡꓶꓽ ꓗꓪ ꓢꓯꓸ ꓔꓬ ꓟꓽ ꓢꓯꓸ ꓔꓬ꓿ ꓦ ꓠꓲꓹ ꓡꓶꓽ ꓗꓪ ꓢꓯꓸ ꓔꓬ ꓐ ꓡ ꓫꓵꓽ꓿ ꓧꓪꓽ ꓠꓲꓹ ꓡꓶꓽ ꓗꓪ ꓢꓯꓸ ꓔꓬ ꓐꓷˍ ꓠꓬ ꓧꓪꓽ ꓗꓪ ꓟ ꓡꓽ ꓞꓳ ꓥ ꓫꓵꓽ꓿ ꓧꓪꓽ ꓗꓪ ꓟ ꓡꓽ ꓞꓳ ꓥ ꓐꓷˍ ꓠꓬ ꓠꓴ ꓢꓯꓼ ꓟꓬ ꓠꓬ ꓪꓴ-ꓢ ꓠꓯꓸꓼ ꓗꓪ ꓚꓲ ꓔ ꓐꓯ ꓢꓲ ꓧꓪꓽ ꓕꓲ ꓒꓳꓹ ꓗꓪ ꓢꓯꓸ ꓔꓬ ꓐꓷˍ ꓠꓬ ꓪꓴ-ꓢ ꓡꓰ ꓣꓳ ꓔꓯ ꓞꓳ ꓙꓳ ꓝꓲ ꓠꓲꓹ ꓫꓵˍ ꓟ ꓡꓰ ꓐꓰ ꓟꓽ ꓞꓳ ꓙꓳ ꓔꓬ ꓟ ꓑꓶꓸ ꓓꓴ ꓧꓪꓸ ꓡꓰ ꓖꓳ ꓗꓪ ꓟꓽ ꓛꓲ ꓡꓰꓳ꓿ ꓮꓸ ꓫꓵ ꓡꓰ ꓗꓹ ꓔ꓿ ꓧꓪꓽ ꓠꓲꓹ ꓡꓶꓽ ꓕꓱ ꓟ ꓡꓰ ꓗꓹ ꓔ ꓫꓵꓽ꓿ ꓕꓱ ꓟ ꓔꓯ ꓣꓳ ꓧꓪꓸ ꓛꓲ ꓠ ꓗꓹ ꓥ ꓕꓱ ꓡꓱ ꓐꓯ ꓫꓵꓽ ꓥ ꓥ꓿ ꓠꓬ ꓟꓶ ꓡꓰ ꓙꓳ ꓟꓶ ꓡꓰ ꓪ ꓟꓶ ꓡꓰ ꓟꓶ ꓐꓯ ꓐꓯ ꓓꓳ ꓡ ꓡꓯꓼ ꓫꓴ ꓟꓶ ꓠꓹ ꓟ ꓔꓴ ꓐꓱ ꓠꓬ ꓢꓯꓼ ꓟꓬ ꓙꓳ ꓟꓶ ꓫꓬ ꓟ ꓐꓯ ꓢꓯꓼ ꓟꓬ ꓡ ꓟꓶ ꓠꓹ ꓔꓳ ꓪ ꓪꓴ ꓢꓴ ꓐꓯ ꓙꓳ ꓫꓬ꓿ ꓢꓯꓼ ꓟꓬ ꓪꓴꓸ ꓛꓳ ꓕꓱ ꓡꓱ ꓐꓯˍ ꓡꓳ꓿ ꓟ ꓠꓬ ꓢꓯꓼ ꓟꓬ ꓪꓴꓸ ꓛꓳ ꓟꓴꓽ ꓗꓪ ꓡꓯꓼ ꓫꓴ ꓠꓽ ꓟꓸ ꓟꓲ ꓗꓪ ꓖꓳ ꓡꓱ ꓟꓽ ꓐꓯ ꓔ ꓟꓴ꓿ ꓪꓴꓸ ꓟ ꓠꓬ ꓞꓳ ꓤ ꓓꓵꓽ ꓙꓽˍ ꓟ ꓡꓰ ꓐꓯ ꓛꓳ꓿ ꓟꓴꓽ ꓗꓪ ꓕꓯꓽ ꓢꓲ ꓗꓪ ꓙꓳˍ ꓡꓳ ꓫꓵꓽ ꓔꓯ ꓠꓲꓹ ꓥꓳ ꓕꓱ ꓡꓱ ꓐꓯ ꓔ ꓟ ꓠꓬ ꓕꓲ ꓥꓳ ꓥ꓿ ꓮ ꓕꓽ ꓠꓬꓲꓽ ꓠꓬ ꓟꓲ ꓠꓯ ꓗꓪ ꓙꓳˍ ꓡꓳ ꓫꓵꓽ ꓔꓯ ꓕꓽ ꓠꓲꓹ ꓥꓳ ꓕꓱ ꓡꓱ ꓐꓯˍ ꓥ꓿ ꓟꓲ ꓠꓯ ꓗꓪ ꓙꓳˍ ꓟ ꓔꓯ ꓕꓽ ꓠꓲꓹ ꓥꓳ ꓕꓱ ꓡꓱ ꓐꓯˍ ꓥ꓿ ꓟꓴꓽ ꓗꓪ ꓗꓪ ꓙꓳˍ ꓡꓳ ꓫꓵꓽ ꓔꓯ ꓠꓲꓹ ꓥꓳ꓿ ꓟꓲ ꓠꓯ ꓗꓪ ꓙꓳˍ ꓡꓳ ꓫꓵꓽ ꓔꓯ ꓕꓽ ꓠꓲꓹ ꓥꓳ ꓕꓱ ꓡꓱ ꓐꓯ ꓔ ꓥ꓿ ꓮ ꓡꓲ ꓐꓯ ꓠꓬ ꓟꓲ ꓠꓯ ꓗꓪ ꓙꓳˍ ꓡꓳ ꓫꓵꓽ ꓠꓬ ꓮ ꓡꓲ ꓗꓹ ꓟꓶꓽ ꓬꓰ ꓓ ꓟꓽ ꓓ꓿ ꓟꓶꓽ ꓬꓰ ꓓꓴˍ ꓡꓰ ꓥ ꓐꓬ ꓡꓰ ꓓꓴˍ ꓡꓰ ꓥ ꓥ꓿ 5 ꓝꓲꓸ ꓗꓪ ꓐꓰ 7 ꓝꓲꓸ ꓵ ꓡꓰ ꓥ꓿ ꓗꓳ-ꓡꓳ-ꓫꓲ 3 ꓕꓱ 5 ꓝꓲꓸ ꓗꓪ ꓐꓰ 7 ꓝꓲꓸ꓿ꓕꓱ ꓟꓬ ꓫꓵꓽ ꓬꓲꓼ ꓢꓲ ꓟꓽ ꓘꓴꓽ ꓢꓴ ꓐꓴ ꓕꓯꓽ ꓢꓲ ꓗꓪ ꓪꓴ-ꓢ ꓦꓶ ꓠꓲꓹ ꓬꓯꓼ ꓡ ꓥꓳ꓿ ꓧꓶꓸ ꓕꓯ ꓕꓱ ꓡꓱ ꓫꓵꓽ ꓗꓪ ꓠꓴ ꓪꓽ ꓢꓯꓸ ꓔꓬ ꓕꓯ ꓠꓴ ꓪꓽ ꓟꓲ ꓕꓱ ꓡꓱ ꓫꓵꓽ ꓗꓪ ꓞꓳ ꓖꓳ ꓙꓳ꓿ ꓧꓶꓸ ꓕꓯ ꓞꓳ ꓙꓳ ꓔꓬ ꓥ ꓐꓯ ꓕꓯ ꓧꓶꓸ ꓕꓯ ꓐꓯˍ ꓟ ꓠꓬ ꓟꓽ ꓦ ꓡꓱ ꓕꓯ ꓐꓯ ꓫꓵꓽ ꓥ ꓥ꓿ ꓧꓶꓸ ꓕꓯ ꓠꓴ ꓪꓽ ꓕꓱ ꓡꓱ ꓞꓳ ꓙꓳ ꓗꓷ ꓐꓯ ꓕꓯ ꓠꓬ ꓟꓽ ꓦ ꓡꓱ ꓕꓯ ꓐꓯ ꓫꓵꓽ꓿ ꓮ ꓕꓯ ꓟꓽ ꓦ ꓡꓱ ꓕꓯ ꓞꓳ ꓙꓳˍ ꓟ ꓚꓱꓹ ꓕꓱ ꓟ ꓠꓬ ꓡꓲ ꓩꓴ ꓐꓱ ꓫꓵꓽ ꓥ꓿ ꓫꓵꓻ ꓝꓲ ꓙꓳ꓿ ꓧꓶꓸ ꓕꓯ ꓟ ꓞꓳ ꓙꓳ ꓚꓱꓹ ꓔꓯ ꓫꓵꓻ ꓝꓲ꓿ ꓟꓴꓽ ꓗꓪ ꓗꓪ ꓙꓳ ꓡꓳ ꓫꓵꓽ ꓔꓯ ꓠꓲꓹ ꓟ ꓥꓳ꓾ ꓟꓲ ꓠꓯ ꓗꓪ ꓙꓳ ꓡꓳ ꓫꓵꓽ ꓔꓯ ꓕꓽ ꓥꓳ꓿ ꓖꓳ ꓡꓱ ꓠꓬ ꓕꓱ ꓕꓲ ꓟ ꓟ ꓠꓬ ꓡꓱꓸ ꓩꓴ ꓗꓷ ꓠ ꓗꓹ ꓥ꓿ ꓟꓽ ꓦ ꓡꓱ ꓕꓯ ꓟ ꓫꓵꓻ ꓝꓲ ꓐꓯˍ ꓟ ꓠꓬ ꓡꓱꓸ ꓩꓴ ꓗꓷ꓿ ꓕꓱ ꓟ ꓠꓬ ꓡꓽ ꓞꓳ ꓡꓱ ꓔꓯ ꓐꓯˍ ꓥ꓿ ꓡꓽ ꓞꓳ ꓡꓱ꓾ ꓧꓪꓽ ꓠꓲꓹ ꓡꓶꓽ꓿ ꓕꓱ ꓟ ꓔꓯ ꓠꓬ ꓡꓱꓸ ꓩꓴ ꓗꓷ ꓐꓯˍ ꓫꓵꓽ꓿ ꓡꓱꓸ ꓩꓴ ꓗꓷ ꓕꓯ ꓖꓪꓽ ꓠ ꓔꓳꓸ ꓫꓵꓽ ꓙꓳ ꓟꓽ ꓙꓳ꓿ ꓖꓪꓽ ꓔ ꓠ ꓗꓹ ꓟ ꓫꓵꓽ ꓥ꓿ ꓡꓽ ꓞꓳ ꓫꓵꓼ꓾ ꓡꓽ ꓞꓳ ꓫꓵꓼ ꓖꓪꓽ ꓔ꓿ ꓣꓳ ꓔꓯ ꓚꓰꓼ ꓢꓴ ꓪꓴ-ꓢ ꓬꓲ ꓒꓬꓱꓽ ꓶꓻ ꓡꓰˍ ꓟ ꓕꓱ ꓟ ꓣꓳ ꓖꓪꓽ ꓔ꓿ ꓬꓲ ꓡꓱ ꓟ ꓠꓬ ꓡꓱꓸ ꓩꓴ ꓗꓷ꓾ ꓬꓲ ꓫꓵꓼ ꓟ ꓠꓬ ꓖꓪꓽ ꓗꓷ ꓔ꓿ ꓕꓱ ꓡꓱ ꓐꓱ ꓫꓵꓽ ꓥ ꓥ꓿ ꓟ-ꓕꓲ 7 ꓕꓱ 21 ꓗꓪ ꓡꓰ ꓐꓯ ꓔ꓿ ꓮ ꓡꓲ ꓔꓲ ꓐꓴ ꓟ ꓓꓵꓽ ꓡꓰ ꓐꓯ ꓐꓹ ꓐ ꓠꓲꓹ ꓡꓶ ꓛꓳ ꓢꓲ ꓡꓰ ꓓꓵꓽ ꓡꓰ ꓥꓳ ꓙꓳ꓿ ꓕꓱ ꓗꓪ ꓫꓬꓼ ꓫꓬꓼ ꓐꓯ ꓔ ꓥꓳ ꓥ꓿ ꓢꓲ ꓒꓽ ꓘꓴ ꓢꓲ ꓮꓽ ꓙꓵ ꓓꓵꓽ ꓡꓰ ꓟ ꓟꓽ ꓥ ꓙꓳ꓿ ꓢꓲ ꓒꓽ ꓘꓴ ꓢꓲ ꓐꓯ ꓟ ꓠꓬ ꓦ ꓡꓱ ꓢꓴ ꓥ ꓔ ꓑꓳꓸ ꓮꓽ ꓙꓵ ꓔꓯ ꓐꓯ ꓔ ꓥꓳ ꓥ꓿ ꓦ ꓡꓱ ꓢꓴ ꓟꓽ ꓥ ꓠꓬ ꓢꓲ ꓒꓽ ꓘꓴ ꓟꓽ ꓗꓴꓸ꓿ ꓬꓰ-ꓢꓴ ꓔꓯ ꓢꓲ ꓒꓽ ꓘꓴ ꓗꓷ ꓐꓯ ꓠꓬ ꓦ ꓡꓱ ꓢꓴ ꓔꓯ ꓐꓯ ꓫꓵ꓿ ꓖꓳ ꓡꓱ ꓟꓲ ꓦ ꓡꓱ ꓢꓴ ꓮꓽ ꓙꓵ ꓠꓬ ꓟꓴꓽ ꓗꓪ ꓗꓪ ꓓꓵꓽ ꓡꓰ ꓟ ꓟꓽ ꓥ ꓙꓳ꓿ ꓮ ꓡꓲ ꓕꓲ ꓧꓳꓽ ꓟ ꓓꓵꓽ ꓡꓰ ꓐꓹ ꓐ ꓠꓲꓹ ꓡꓶ ꓛꓳ ꓢꓴ ꓕꓲ ꓧꓳꓽ ꓟ ꓠꓬ ꓓꓵꓽ ꓡꓰ ꓥꓳ꓿ ꓢꓲ ꓒꓽ ꓘꓴ ꓢꓲ ꓥ ꓔ ꓑꓳꓸ ꓟꓽ ꓓꓵꓽ ꓡꓰ ꓕꓱ ꓡꓱ ꓐꓯ ꓥ ꓥ꓿ ꓮ ꓔꓯ ꓐꓹ ꓐ ꓠꓲꓹ ꓡꓶ ꓛꓳ ꓢꓴ ꓠꓬ ꓡ ꓞꓳ ꓫꓵꓼ ꓖꓪꓽ ꓢꓴ ꓔꓯ ꓐꓯ ꓔꓬ ꓫꓵꓽ ꓥ꓿ ꓟꓴꓽ ꓗꓪ ꓗꓪ ꓙꓳˍ ꓟ ꓔꓯ ꓠꓲꓹ ꓥꓳ ꓢꓴ ꓔꓯ ꓐꓯ ꓫꓵꓽ ꓥ ꓥ꓿ ꓮ ꓔꓯ ꓕꓲ ꓧꓳꓽ ꓟ ꓠꓬ ꓓꓵꓽ ꓡꓰ ꓥꓳ ꓙꓳ꓿ ꓮꓽ ꓙꓵ ꓠꓬ ꓟꓽ ꓓꓵꓽ ꓡꓰ ꓓꓴ꓿ ꓕꓱ ꓟ ꓣꓳ ꓐꓯ ꓔꓬ ꓫꓵꓽ ꓟꓽ ꓥ ꓥ꓾ ꓓꓵꓽ ꓙꓳ ꓫꓵꓽ ꓗꓷ ꓟꓽ ꓥ꓾ ꓟꓸ ꓟꓲꓽ ꓗꓪ ꓙꓳ ꓫꓵꓽ꓿ ꓮꓽ ꓝꓮꓲ ꓕꓲ ꓝꓲꓸ 22 ꓐꓰ 23 ꓥ꓿ 22 ꓐꓰ 23꓿ ꓐꓯ ꓟꓴ ꓘꓯꓹ ꓟ ꓦꓬꓼ ꓠꓬꓲ ꓗꓪ ꓠꓬ ꓡ ꓞꓳ ꓮꓽ ꓟꓬꓹ ꓥꓪ ꓔꓯ ꓡ ꓢꓲ ꓢꓲ ꓒꓽ ꓢꓲ ꓒꓽ ꓳ꓾ ꓥꓪ ꓠꓴꓽ ꓠꓬ ꓠꓴ ꓟꓲ ꓗꓪ ꓐꓰ ꓟꓽ ꓠꓵ ꓝꓲˍ ꓠꓬꓲ ꓳ꓾ ꓠꓴ ꓟꓲ ꓗꓪ ꓐꓰ ꓠꓲꓽ ꓙꓽ ꓐꓴ ꓠꓴ ꓟꓲ ꓗꓪ ꓐꓰ ꓪꓽ ꓠꓬꓲˍ ꓟ ꓟꓲ ꓮꓽ ꓟꓬꓹ ꓬꓰ ꓠꓬꓲ ꓐꓯ ꓡ ꓡꓳ꓿ ꓖꓳ ꓡꓯ ꓥꓪ ꓠꓬ ꓬꓲ ꓪꓽ ꓔꓯ ꓕꓲ ꓟ ꓟ ꓬꓰ-ꓢꓴ ꓥꓪ ꓔꓯ ꓥꓪ ꓮ ꓕꓯ ꓟꓲ ꓟꓽ ꓢꓲ ꓠꓬꓲ ꓥꓪ ꓔꓯ ꓐꓰ ꓧꓹ ꓙꓰ ꓐꓰ ꓐꓯ ꓖꓶˍ ꓥꓳ꓿ ꓥꓶˍ ꓟ ꓬꓰ-ꓢꓴ ꓠꓬ ꓡꓰ ꓗꓷ ꓡꓰ ꓥꓪ ꓐꓯˍ ꓥꓪ ꓔꓯ ꓐꓰ ꓧꓹ ꓙꓰ ꓐꓯ ꓕꓯ ꓥꓪ ꓔꓯ ꓐꓰ ꓧꓹ ꓙꓰ ꓕꓱ ꓡꓱ ꓐꓯ ꓫꓵ꓿ ꓥꓪ ꓐꓯ ꓟ ꓟꓽ ꓥ꓿ ꓬꓰ-ꓢꓴ ꓥ ꓥ꓾ ꓪꓴ-ꓢ ꓥ ꓬꓰ-ꓢꓴ꓿ ꓥꓶˍ ꓟ ꓬꓰ-ꓢꓴ ꓔꓯ ꓠꓬ ꓢꓲ ꓒꓽ ꓢꓲ ꓒꓽ ꓐꓯ ꓥ ꓟꓲ ꓟꓽ ꓘꓴ ꓣꓳ ꓓꓴ꓾ ꓗꓹ ꓘꓶꓽ ꓟꓽ ꓒꓴ ꓖꓶ ꓓꓴ꓿ ꓐꓹ ꓐ ꓠꓲꓹ ꓡꓶꓽ ꓛꓳˍ ꓐꓷˍ ꓠꓬ ꓒꓴ ꓖꓶ ꓡ ꓥꓳ꓿ ꓥꓶˍ ꓟ ꓬꓰ-ꓢꓴ ꓠꓬꓲ ꓦ ꓡꓱ ꓢꓴ ꓬꓰ ꓔꓬ ꓐꓷˍ ꓠꓬ ꓗꓹ ꓘꓶꓽ ꓟꓽ ꓒꓴ ꓖꓶ꓿ ꓕꓱ ꓡꓱ ꓐꓯ ꓕꓲ ꓘꓶꓽ ꓟꓽ ꓥ ꓥ꓿ ꓟꓽ ꓦ ꓡꓱ ꓢꓴ ꓔꓯ ꓐꓯ ꓫꓵꓽ ꓟꓽ ꓥ ꓥ꓿ ꓕꓱ ꓟ ꓠꓬ ꓢꓲ ꓒꓽ ꓐꓯ ꓢꓴ ꓔꓯ ꓐꓯ ꓫꓵꓽ꓿ ꓢꓲ ꓒꓽ ꓐꓯ ꓢꓲ ꓥꓶˍ ꓟ ꓬꓰ-ꓢꓴ꓿ ꓢꓲ ꓒꓽ ꓢꓲ ꓒꓽ ꓐꓯ ꓔꓬ ꓖꓳ ꓡꓱ ꓟꓲ ꓬꓲ ꓟ ꓠꓬ ꓥꓶˍ ꓟ ꓬꓰ ꓔꓬ꓾ ꓥꓶˍ ꓟ ꓬꓲ ꓫꓱꓹ ꓟꓽ ꓡꓶꓸ ꓗꓷ꓾ ꓡ ꓞꓳ ꓫꓵꓽ ꓟꓽ ꓑꓶꓸ ꓡꓰ꓾ ꓕꓲ ꓕꓲ ꓜꓲ ꓟ ꓔꓯ ꓠꓬ ꓗꓹ ꓘꓶꓽ ꓟꓽ ꓒꓴ ꓖꓶ ꓓꓴ꓿ ꓥꓪ ꓟꓽ ꓢꓷꓸ ꓕꓱ ꓡꓱ ꓐꓯˍ ꓥ ꓥ꓿ ꓟꓸ ꓟꓲ ꓗꓪ ꓐꓯ ꓕꓯ ꓥꓪ ꓟꓽ ꓢꓷꓸ꓿ ꓐꓹ ꓐ ꓠꓲꓹ ꓡꓶꓽ ꓛꓳˍ ꓠꓬ ꓢꓷꓸ ꓔ ꓫꓵꓽ꓾ ꓟꓽ ꓛꓳ ꓐꓷˍ ꓠꓬ ꓟꓽ ꓢꓷꓸ ꓐꓯ ꓫꓵꓽ꓿ ꓗꓹ ꓘꓶꓽ ꓟꓽ ꓒꓴ ꓖꓶ ꓡꓳ ꓕꓲ ꓕꓲ ꓧꓳꓽ ꓟ ꓕꓯ ꓓꓵꓽ ꓙꓰ ꓓ ꓟꓽ ꓓ꓿ ꓟꓽ ꓓ ꓥ꓿ ꓚꓲ ꓛꓬ ꓒꓴ ꓟꓽ ꓠ ꓫꓵꓽ ꓥ ꓥ꓿ ꓗꓹ ꓘꓶꓽ ꓕꓲ ꓕꓲ ꓜꓲ ꓟ ꓚꓲ ꓛꓬ ꓒꓴ ꓟꓽ ꓠ꓿ ꓪꓴ-ꓢ ꓡꓰ ꓒꓴ ꓔ ꓟ ꓟꓽ ꓥ ꓐꓷˍ ꓠꓬ ꓚꓲ ꓛꓬ ꓒꓴ ꓢꓲ ꓓꓵꓽ ꓙꓰ ꓠꓹ ꓫꓵꓽ ꓟꓽ ꓥ ꓥ꓿ ꓖꓳ ꓡꓱ ꓠꓬ ꓚꓲ ꓟꓶ ꓢꓴ ꓐꓴ ꓕꓲ ꓣꓳ ꓥꓳ ꓐꓯ ꓠꓬ ꓬꓲ ꓫꓵꓼ ꓑꓶꓸ ꓡꓰ ꓠ ꓗꓹ꓾ ꓟꓴꓽ ꓗꓪ ꓔꓯ ꓢꓴ ꓗꓪ ꓙꓳ ꓡꓳ ꓫꓵꓽ ꓔꓯ ꓠꓲꓹ ꓥꓳ ꓠ ꓗꓹ꓾ ꓡ ꓞꓳ ꓡꓱ ꓫꓱꓹ ꓟꓲ ꓠꓯ ꓔꓯ ꓥꓳ ꓟ ꓠꓲꓹ ꓟ ꓕꓱ ꓡꓱ ꓫꓵꓽ ꓔꓯ ꓡꓳ ꓩꓴ ꓠ ꓗꓹ꓾ ꓓꓶ ꓩꓴ ꓠ ꓗꓹ꓾ ꓖꓳ ꓡꓱ ꓢꓲ ꓠꓬꓲ ꓡ ꓞꓳ ꓬꓲ ꓫꓵꓼ ꓖꓪꓽ ꓔ ꓠ ꓗꓹ꓾ ꓔꓯ ꓐꓹ ꓐ ꓠꓲꓹ ꓡꓶꓽ ꓛꓳ ꓠ ꓗꓹ꓾ ꓐꓹ ꓐ ꓠꓲꓹ ꓡꓶꓽ ꓛꓳ ꓕꓯ ꓢꓲ ꓡꓰ ꓗꓹ ꓘꓶꓽ ꓟꓲ ꓒꓴ ꓖꓶ ꓡ ꓥꓳ꓿ ꓦ ꓡꓱ ꓢꓴ ꓥꓳ ꓐꓯ ꓢꓲ ꓠꓬꓲ ꓥꓶˍ ꓟ ꓬꓰ ꓔꓬ ꓐꓷˍ ꓠꓬ ꓐꓹ ꓐ ꓠꓲꓹ ꓡꓶꓽ ꓟꓽ ꓛꓳ ꓔꓬ ꓐꓷˍ ꓠꓬ ꓥꓪ ꓔꓯ ꓐꓰ ꓧꓹ ꓙꓰ ꓐꓯˍ ꓥꓳ꓿ ꓬꓰ-ꓢꓴ ꓔꓯ ꓐꓰ ꓧꓹ ꓙꓰ ꓔꓯ ꓢꓯꓼ ꓟꓬ ꓗꓪ ꓓꓵꓽ ꓡꓰ ꓟꓽ ꓓꓵꓽ ꓡꓰꓳ꓿ ꓢꓯꓼ ꓟꓬ ꓢꓲ ꓒꓽ ꓔꓯ ꓗꓪ ꓛꓲ ꓟꓽ ꓓꓳ꓿ ꓣꓳ ꓚꓲ ꓛꓬ ꓗꓪ ꓐꓰ ꓛꓲ ꓟꓽ ꓐ ꓡ꓿ ꓬꓰ-ꓢꓴˍ ꓟꓲ ꓧꓹ ꓙꓰ ꓐꓯ ꓕꓯ ꓣꓳ ꓠꓬ ꓑꓵꓺ ꓙꓰ ꓟꓽ ꓠꓳ꓿ ꓮ ꓡꓲ ꓥ ꓟꓲ ꓬꓲ ꓔꓯ ꓖꓴ ꓗꓪ ꓙꓰ ꓟꓽ ꓐ ꓡꓳ꓿ ꓟꓸ ꓟꓲ ꓗꓪ ꓕꓱ ꓡꓱ ꓐꓯ ꓔ ꓥ ꓥ꓿ ꓝꓮꓲ ꓠꓬ ꓤ ꓟꓶ ꓡꓯꓸ ꓞꓲ ꓣꓳ ꓟꓸ ꓟꓲ ꓡꓯꓸ ꓡꓳꓸ ꓠꓬꓲ ꓡꓯ ꓥ꓿ ꓤ ꓟꓶ ꓡꓯꓸ ꓞꓲ ꓣꓳ ꓕꓱ ꓟ ꓠꓬ ꓟꓯꓸ ꓡꓯꓸ ꓟ ꓔꓯ ꓐꓱ ꓫꓵꓽ ꓥ ꓥ꓿ ꓟꓯꓸ ꓡꓯꓸ ꓟ꓿ ꓮ ꓕꓯ ꓟꓯꓸ ꓡꓯꓸ ꓟ ꓕꓱ ꓟ ꓟꓸ ꓟꓲ ꓗꓪ ꓟꓯꓸ ꓡꓯꓸ ꓟ ꓠꓬ ꓮꓸ ꓫꓵ ꓔꓯ ꓔꓯꓹ ꓔ꓿ ꓟꓸ ꓟꓲ ꓗꓪ ꓤ ꓟꓶ ꓡꓯꓸ ꓞꓲ ꓣꓳ ꓟꓯꓸ ꓡꓯꓸ ꓟ ꓕꓱ ꓟ ꓠꓬ ꓘꓴ ꓜꓲ ꓞꓳ ꓔꓯ ꓔꓯꓹ ꓔ ꓥ ꓥ꓿ ꓘꓴ ꓜꓲ ꓞꓳ ꓥ ꓠꓬꓲ ꓦ ꓡꓱ ꓢꓴ ꓢꓲ ꓒꓽ꓾ ꓢꓲ ꓒꓽ ꓘꓴ ꓔꓯ ꓜꓴ ꓟ ꓥ꓿ ꓕꓱ ꓟ ꓔꓯ ꓔꓯꓹ ꓔ ꓫꓵꓽ ꓥꓳ ꓥ꓿ ꓟ-ꓕꓲ 25:1 ꓗꓪ ꓐꓰ 12 ꓥꓳ ꓥ꓿ ꓤ ꓟꓶ ꓡꓯꓸ ꓞꓲ ꓣꓳ꓾ ꓞꓲ ꓣꓳ ꓡꓱꓸꓼ ꓠꓬ ꓦ ꓡꓱ ꓢꓴ ꓥ ꓥ꓿ ꓘꓴ ꓜꓲ ꓞꓳ ꓔꓯ ꓐꓯ ꓔ ꓫꓵꓽ ꓥꓳ꓿ ꓖꓳ ꓡꓱ ꓟꓲ ꓟꓽ ꓫꓱꓸ ꓡꓯꓽ ꓘꓳ ꓥ꓿ ꓥꓪꓽ ꓣꓳ ꓟ ꓡꓰ ꓗꓹ꓾ ꓥꓪꓽ ꓣꓳ ꓕꓱ ꓟ ꓠꓬ ꓢꓷꓸ ꓠꓲꓹ ꓙꓳ꓾ ꓢꓷꓸ ꓠꓲꓹ ꓙꓳ ꓢꓲ ꓮ ꓡꓲ ꓬꓰ ꓙꓽ ꓖꓶ ꓟꓽ ꓙꓽ ꓖꓶ꓾ ꓙꓽ ꓖꓶ ꓔ ꓡꓳ꓿ ꓙꓽ ꓖꓶ ꓔ ꓥ ꓥ ꓕꓱ ꓕꓲ ꓜꓴ ꓟ ꓠꓬ ꓟꓯꓸ ꓡꓯꓸ ꓒ ꓡꓰ ꓐꓯ ꓔ ꓟ ꓔꓯ ꓠ ꓡꓳꓸ ꓒꓵꓽ ꓚꓳ ꓢꓲ ꓠꓬꓲ ꓙꓽ ꓖꓶ ꓔ ꓐꓯ ꓠꓬ ꓙꓽ ꓖꓶ ꓔ ꓫꓵꓽ꓾ ꓦꓴ ꓠꓬꓹ ꓔꓬ ꓐꓯ ꓠꓬ ꓦꓴ ꓠꓬꓹ ꓔꓬ ꓫꓵꓽ꓿ ꓝꓮꓲ ꓥꓪꓽ ꓣꓳ ꓟ ꓠꓬ ꓮ ꓡꓲ ꓫꓵꓽ ꓥ꓿ ꓝꓮꓲ ꓥꓪꓽ ꓣꓳ ꓟ ꓠꓬ ꓞꓳ ꓙꓲꓽ ꓥ ꓙꓳ꓿ ꓞꓳ ꓙꓲꓽ ꓥ ꓔꓯ ꓢꓷꓸ ꓠꓲꓹ ꓟꓽ ꓙꓳ ꓥ꓿ ꓡꓯ ꓟꓽ ꓙꓽ ꓖꓶ ꓔ꓿ ꓟꓽ ꓙꓽ ꓖꓶ ꓔ ꓟ ꓑꓶꓸ ꓓꓴ ꓟꓯꓸ ꓡꓯꓸ ꓒ ꓡ ꓕꓯ ꓮ ꓡꓲ ꓕꓲ ꓧꓳꓽ ꓟ ꓙꓰ꓿ ꓙꓽ ꓖꓶ ꓔ ꓢꓴ ꓙꓰꓳ ꓥ꓿ ꓙꓽ ꓖꓶ ꓔ ꓢꓴ ꓙꓰꓳ꓿ ꓓꓵꓽ ꓡꓰ ꓟꓽ ꓓꓵꓽ ꓡꓰ꓾ ꓓꓵꓽ ꓡꓰꓳ ꓥ꓿ ꓗꓪ ꓗꓹ ꓘꓶꓽ ꓒꓴ ꓖꓶ ꓡ ꓟ ꓑꓶꓸ ꓓꓴ ꓬꓲ ꓘꓴꓽ ꓠꓯꓸꓼ ꓗꓪ ꓟꓲ ꓓꓵꓽ ꓙꓰ ꓟꓶ ꓡꓳ꓿ ꓮ ꓕꓯ ꓞꓳ ꓙꓲꓽ ꓕꓱ ꓕꓲ ꓧꓳꓽ ꓟ ꓠꓬ ꓟꓯꓸ ꓡꓯꓸ ꓒ ꓡ ꓕꓯ ꓢꓲ ꓠꓬꓲ ꓙꓽ ꓖꓶ ꓔꓬ ꓣꓳ꓿ ꓗꓹ ꓘꓶꓽ ꓒꓴ ꓖꓶ ꓟꓽ ꓒꓴ ꓖꓶ꓾ ꓞꓳ ꓙꓲꓽ ꓟꓽ ꓙꓽ ꓖꓶ ꓔ ꓢꓴ ꓐꓯ ꓡ ꓥ꓿ ꓟꓽ ꓙꓽ ꓖꓶ ꓔ ꓢꓴ ꓗꓸ ꓠꓯꓸ ꓞꓰꓻ ꓡꓰ ꓪ ꓥ꓿ ꓝꓮꓲ ꓠꓬ ꓗꓹ ꓘꓶꓽ ꓝꓲꓸ ꓖꓶ ꓪ ꓥ꓿ ꓝꓮꓲ ꓠꓬ ꓗꓹ ꓘꓶꓽ ꓝꓲꓸ ꓔꓲ ꓡꓰ ꓐꓯ ꓡ ꓥ꓿ ꓟꓸ ꓟꓲ ꓗꓪ ꓠꓬ ꓚꓲꓸ ꓐꓯ ꓔ ꓥ ꓔꓲ ꓡꓰ ꓗꓹ ꓘꓶꓽ ꓚꓲꓸ ꓗꓷ ꓔꓯ ꓟ ꓥ꓿ ꓓꓵꓽ ꓙꓰ ꓠ ꓟꓽ ꓠ꓾ ꓟꓽ ꓓꓵꓽ ꓙꓰ ꓪ ꓬꓲ ꓪꓽ ꓠꓬ ꓮ ꓡꓲ ꓐꓯ ꓠꓬ ꓙꓽ ꓖꓶ ꓔ ꓐꓯ ꓟ ꓦꓬꓼ ꓠꓬꓲ ꓗꓪ ꓟꓽ ꓙꓽ ꓖꓶ ꓔ꓾ ꓟꓽ ꓙꓽ ꓖꓶ ꓔ ꓟ ꓑꓶꓸ ꓓꓴ ꓗꓸ ꓠꓯꓸ ꓢꓲ ꓗꓪ ꓗꓷ ꓡꓰꓳ꓿ ꓗꓸ ꓠꓯꓸ ꓢꓲ ꓗꓪ ꓢꓲ ꓠꓬꓲ ꓙꓰ ꓠ ꓗꓹ ꓢꓴ ꓙꓰ ꓗꓷ ꓖꓴ ꓗꓸ ꓠꓯꓸ ꓢꓲ ꓠꓬꓲ ꓙꓰ ꓕꓯ ꓠꓬ ꓗꓹ ꓘꓶꓽ ꓝꓲꓸ ꓗꓷ ꓟ ꓑꓶꓸ ꓓꓴ ꓟꓽ ꓒꓴ ꓖꓶ ꓡꓳ꓿ ꓟꓯꓸ ꓡꓰ ꓒ ꓡꓰ ꓡꓰ ꓐꓯˍ ꓗꓹ ꓘꓶꓽ ꓒꓴ ꓖꓶ ꓡꓰ ꓐꓯˍ ꓕꓯ ꓠꓴ ꓪꓽ ꓔꓯ ꓥꓪ ꓟꓽ ꓢꓷꓸ ꓓꓴ꓿ ꓢꓲ ꓒꓳ ꓢꓲ ꓒꓳ ꓐꓯ ꓕꓲ ꓜꓴ ꓟ ꓥꓳ ꓡꓯ ꓔ ꓢꓲ ꓟꓽ ꓢꓷꓸ ꓡꓰ꓿ ꓚꓲ ꓛꓬ ꓠꓲꓹ ꓡꓶꓽ ꓛꓳ ꓔꓬ ꓟ ꓑꓶꓸ ꓓꓴ ꓟꓽ ꓢꓷꓸ ꓐꓯˍ ꓫꓵ꓿ ꓐꓹ ꓐ ꓠꓲꓹ ꓡꓶꓽ ꓛꓳ ꓢꓴ ꓔꓯ ꓠꓬ ꓢꓷꓸˍ ꓫꓵ꓿ ꓗꓹ ꓘꓶꓽˍ ꓟꓲ ꓒꓴ ꓖꓶ ꓡ ꓫꓵ꓿ ꓚꓲ ꓛꓬ ꓠꓲꓹ ꓡꓶꓽ ꓛꓳ ꓢꓴ ꓔꓯ ꓠꓬ ꓗꓹ ꓘꓶꓽ ꓟꓽ ꓒꓴ ꓖꓶ ꓡ ꓫꓵ꓿ ꓗꓹ ꓘꓶꓽ ꓟꓽ ꓒꓴ ꓖꓶ ꓡ ꓕꓯ ꓓꓵꓽ ꓙꓰ ꓟꓽ ꓠꓺꓳ꓿ ꓓꓵꓽ ꓙꓰ ꓟꓽ ꓠ ꓕꓯ ꓠꓬ ꓥꓳ ꓡꓳꓸ ꓔ ꓟ ꓟꓽ ꓪ ꓡꓰꓳ ꓥ꓿ ꓥꓳ ꓡꓳꓸ ꓔ ꓟ ꓡꓰ ꓐꓰ ꓟꓽ ꓗꓷ ꓡꓰꓳ꓿ ꓝꓮꓲ ꓕꓲ ꓟ ꓥ꓿ ꓠꓬꓲ ꓞꓲ ꓥꓪ ꓕꓱ ꓢ ꓝꓲ ꓮ ꓕꓯ ꓞꓲ ꓝꓲ꓿ ꓞꓲ ꓥꓪ ꓕꓱ ꓢ ꓝꓲ ꓞꓳ ꓙꓲꓽ ꓪꓴꓸ ꓠꓬ ꓟꓬ ꓡꓳ ꓔꓯ ꓔ ꓟꓲ ꓟꓬ ꓞꓷꓹ ꓟꓽ ꓔꓯ ꓔ ꓞꓲ ꓝꓲ꓿ ꓬꓲ ꓪꓽ ꓪꓳꓻ ꓬꓰ ꓐꓰ ꓬꓰ ꓕꓯ ꓟꓯꓸ ꓡꓯꓸ ꓒ ꓛꓲ ꓡꓳ꓿ ꓙꓽ ꓖꓶ ꓔ ꓢꓴ ꓠꓬ ꓬꓲ ꓮ ꓡꓲ ꓕꓲ ꓗꓪ ꓤ ꓟꓶ ꓘꓴ ꓒꓯꓼ ꓗꓪ ꓡꓱ ꓢꓲ ꓗꓹ ꓘꓶꓽ ꓚꓲ ꓡꓳ꓿ ꓝꓮꓲ ꓙꓽ ꓖꓶ ꓔ ꓢꓴ ꓠꓬ ꓙꓰ ꓗꓷ ꓗꓹ ꓘꓶꓽ ꓝꓲꓸ ꓖꓳ ꓦ ꓡꓱ ꓢꓴ ꓞꓲ ꓣꓳ ꓗꓪ ꓐꓰ ꓗꓹ ꓘꓶꓽ ꓗꓪ ꓓꓵꓽ ꓙꓰ ꓢ ꓠꓬꓲ ꓣꓳ ꓙꓳ꓿ ꓥꓪ ꓣꓳ ꓡꓰ ꓙꓳ ꓥ ꓥ꓿ ꓠꓲꓸ ꓐꓯ ꓥꓪ ꓣꓳ ꓟ ꓟꓽ ꓓꓵꓽ ꓙꓰ꓿ ꓮ ꓡꓲ ꓐꓯ ꓠꓬ ꓪꓴ-ꓢ ꓠꓲꓹ ꓡꓶꓽ ꓟꓽ ꓛꓳ ꓟ ꓑꓶꓸ ꓓꓴ ꓗꓹ ꓘꓶꓽ ꓟꓽ ꓒꓴ ꓖꓶ ꓡ ꓠꓬꓲ ꓓꓵꓽ ꓙꓰ ꓟꓽ ꓠꓳ꓿ ꓕꓱ ꓟ ꓫꓬꓼ ꓫꓬꓼ ꓡꓰ ꓥꓳ ꓕꓲ ꓐꓶꓽ ꓡꓰ ꓥ ꓥ ꓕꓲ ꓐꓶꓽ꓿ ꓞꓲ ꓣꓳ ꓗꓪ ꓙꓳ ꓥꓪ ꓣꓳ ꓡꓰ ꓐꓯ ꓕꓯ ꓓꓵꓽ ꓙꓰ ꓟꓶ ꓢꓴ ꓠꓬ ꓕꓲ ꓐꓶꓽ ꓡꓰ ꓙꓳ ꓥ ꓥ꓿ ꓕꓲ ꓐꓶꓽ ꓟ ꓓꓵꓽ ꓙꓰ ꓟꓽ ꓪ꓿ ꓠꓬꓲ ꓕꓲ-ꓟꓳ-ꓕꓲ-ꓪꓴ ꓡꓲ ꓕꓱ ꓛꓳꓼ ꓝꓲ ꓗꓪ ꓐꓰ ꓦꓰꓼ ꓝꓲ ꓥ꓿ ꓢꓴ ꓟꓸ ꓒ ꓒꓲ-ꓡꓲ-ꓟꓷ ꓡꓰ ꓐꓯ ꓠꓴ ꓟ ꓥ꓿ ꓥꓪ ꓢꓯꓼ ꓟꓬ ꓠꓬ ꓗꓴꓸ ꓔꓲ ꓓꓴ ꓮ ꓡꓲ ꓐꓰ ꓔꓲ ꓓꓴ ꓥꓪ ꓙꓵꓻ ꓠꓬ ꓠꓬꓲ ꓟꓲ ꓠꓴ ꓡꓳ꓿ ꓥꓪ ꓠꓬ ꓢꓯꓼ ꓟꓬ ꓘꓶꓽ ꓗꓪ ꓬꓲ ꓝꓲ ꓠꓴ ꓡꓯꓼ ꓘꓶ ꓢꓲ ꓔꓷꓹ ꓡꓯꓼ ꓔꓯ ꓐꓳ ꓗꓪ ꓟꓲ ꓔꓷꓹ ꓡꓳ ꓬꓲ ꓢꓲ ꓠꓬꓲ ꓙꓲ ꓙꓲ ꓔꓯ ꓟꓲ ꓬꓲ ꓝꓲ ꓕꓲ ꓛꓳ ꓘꓴ꓿ ꓖꓳ ꓡꓱ ꓠꓬꓲ ꓥꓪ ꓐꓱ ꓙꓲ ꓫꓬ ꓟ ꓪꓴꓸ ꓛꓳꓽ ꓔꓲ ꓔ ꓖꓶ ꓡꓳ꓿ ꓔꓯ ꓟ ꓠꓬ ꓖꓳ ꓕꓲ ꓠꓬꓲ ꓗꓪ ꓔꓱꓹ ꓜꓳꓽ ꓟ ꓐꓯ ꓘꓶ ꓢꓲ ꓒꓽ ꓪꓴꓽ ꓢꓲ ꓒꓽ ꓡꓰ ꓥꓪ ꓔꓯ ꓖꓶ ꓡ ꓠꓹ ꓟ ꓥ ꓡꓳ꓿ ꓥꓪ ꓔꓯ ꓖꓶ ꓡ ꓟ ꓡꓰ ꓟꓽ ꓞꓲ ꓬꓲ ꓟꓳꓸ ꓖꓶ ꓡ ꓟ ꓔꓯ ꓢꓲ ꓢꓲ ꓙꓬ ꓬꓰ ꓢꓴ ꓥ ꓕ ꓑꓳꓸ ꓔꓯ ꓠꓬꓲ ꓙꓳ꓿ ꓥꓪ ꓠꓬ ꓢꓯꓼ ꓟꓬ ꓧꓳꓸ ꓔꓲ ꓗꓷ ꓣꓳ ꓔꓷꓹ ꓓꓰ ꓗꓪ ꓗꓷ ꓡꓰ ꓬꓰ ꓗꓷ ꓐꓯˍ꓾ ꓔꓷꓹ ꓡꓳꓹ ꓬꓰ꓾ ꓙꓵꓻ ꓠꓲꓹ ꓚꓱꓹ ꓡꓯ ꓡꓰ ꓬꓰ ꓗꓷ ꓐꓯˍ꓾ ꓬꓲ ꓜꓲ ꓒꓵꓽ ꓚꓳ ꓗꓷ꓿ ꓮ ꓟꓶ ꓠꓬ ꓫꓵꓽ ꓙꓲ ꓥ ꓐꓯˍ꓾ ꓪꓴꓸ ꓛꓴꓽ ꓝꓲ ꓔ ꓖꓶˍ ꓡꓳ ꓐꓯ꓿ ꓟꓸ ꓟꓲ ꓗꓪ ꓡꓲ ꓗꓪ ꓥ ꓟꓲ ꓪꓴꓸ ꓛꓴꓽ ꓐꓯˍ ꓟ ꓠꓬ ꓡꓯꓼ ꓫꓴ ꓔꓯ ꓐꓯ ꓫꓵꓽ ꓟꓽ ꓥ꓿ ꓪꓴꓸ ꓛꓴꓽ ꓪꓴꓸ ꓛꓴꓽ ꓐꓯ ꓔ ꓟ ꓥ ꓔ ꓑꓳꓸ꓿ ꓧꓶꓸ ꓕꓯ ꓟ ꯊꓳ ꓶ ꓗꓪ ꓠꓬ ꓙꓵꓽ ꓪꓴꓸ ꓛꓴꓽ ꓕꓱ ꓡꓱ ꓡꓰ ꓐꓯ ꓔ ꓥ ꓥ꓿ ꓖꓳ ꓡꓱ ꓟꓲ ꓮ ꓟꓶ ꓢꓲꓽ ꓢꓲꓽ ꓟ ꓗꓪ ꓙꓵꓽ ꓪꓴꓸ ꓛꓴꓽ ꓟꓽ ꓐꓯ ꓗꓷ ꓔ꓿ ꓮꓸ ꓫꓵ ꓑꓶꓸ ꓓꓴ ꓐꓯ ꓠꓬ ꓙꓵꓽ ꓪꓴꓸ ꓛꓴꓽ ꓐꓰ ꓪꓴꓸ ꓛꓴꓽ ꓟꓽ ꓫꓱꓸ ꓡꓯꓽ ꓘꓳ꓿ ꓮ ꓟꓶ ꓔꓴ ꓗꓪ ꓔꓷꓹ ꓓꓰ ꓗꓪ ꓔꓷꓹ ꓧꓪꓸ ꓡꓰ ꓢꓴ ꓙꓵꓻ ꓠꓲꓹ ꓚꓱꓹ ꓗꓪ ꓬꓲ ꓜꓲ ꓒꓵꓽ ꓛꓳ ꓗꓴ ꓢꓴ ꓔꓯ ꓖꓶˍ ꓟ ꓪꓴꓸ ꓛꓴꓽ ꓕꓱ ꓟ ꓠꓬ ꓙꓵꓽ ꓪꓴꓸ ꓛꓴꓽ ꓟꓽ ꓥ꓿ ꓙꓵꓽ ꓪꓴꓸ ꓛꓴꓽ ꓠꓬ ꓙꓵꓽ ꓪ ꓪꓴꓸ ꓛꓴꓽ꓾ ꓙꓵꓽ ꓪ ꓣꓱꓽ ꓠꓹ ꓟ ꓪꓴꓸ ꓛꓴꓽ꓿ ꓮ ꓔꓯ ꓗꓪ ꓧꓪꓸ ꓡꓰ ꓟ ꓪꓴꓸ ꓛꓴꓽ ꓥ ꓕꓱ ꓟ ꓠꓬ ꓥ꓿ ꓟꓲ ꓓꓳꓽ ꓪꓴꓸ ꓛꓴꓽ꓾ ꓧꓪꓸ ꓡꓰ ꓟ ꓪꓴꓸ ꓛꓴꓽ꓾ ꓪꓴꓸ ꓛꓴꓽ ꓐꓯˍ ꓟ ꓠꓬ ꓟꓲ ꓓꓳꓽ ꓟꓶˍ ꓟ ꓪꓴꓸ ꓛꓴꓽ꓿ ꓮ ꓔꓯ ꓪꓴꓸ ꓛꓴꓽ ꓟꓸ ꓟꓲ ꓮ ꓡꓲ ꓗꓪ ꓥ ꓟꓲ ꓠꓴ ꓪꓽ ꓔꓱꓹ ꓠꓬꓲ ꓛꓳ꓿ ꓪꓴꓸ ꓛꓴꓽ ꓕꓱ ꓟ ꓠꓬ ꓧꓳꓽ ꓬꓰ ꓟꓽ ꓓ꓿ ꓕꓯ ꓪꓴꓸ ꓛꓴꓽ ꓕꓱ ꓟ ꓠꓬ ꓢꓯꓼ ꓟꓬ ꓔꓯ ꓔꓯꓺ ꓫꓵꓽ ꓥ ꓥ꓿ ꓢꓯꓼ ꓟꓬ ꓪꓴꓸ ꓛꓴꓽ꓿ ꓪꓴꓸ ꓛꓴꓽ ꓕꓱ ꓟ ꓟꓶ ꓡꓰ ꓢꓴ ꓠꓬ ꓟꓽ ꓫꓵꓻ ꓟ ꓢꓯꓼ ꓟꓬ ꓟꓶ ꓡꓰ ꓢꓴ꓾ ꓢꓯꓼ ꓟꓬ ꓗꓪ ꓓꓵꓽ ꓡꓰ ꓢꓴ ꓕꓱ ꓟ ꓔꓯ ꓐꓯ ꓫꓵꓽ ꓥ꓿ ꓕꓯ ꓒꓳ-ꓡꓳ ꓐꓯˍ ꓟ ꓠꓬ ꓟꓶ ꓠꓬ ꓥꓪ ꓠꓬ ꓥꓪ ꓢꓯꓼ ꓟꓬ ꓧꓳꓸ ꓔꓲ ꓗꓷ ꓐꓯˍ ꓕꓯ ꓮ ꓠꓱ ꓕꓯ ꓟ ꓧꓳꓸ ꓔꓲ ꓐꓯˍ ꓕꓯ ꓠꓴ ꓪꓽ ꓢꓷꓸˍ ꓟꓽ ꓢꓷꓸ ꓥ꓿ ꓘꓶꓽ ꓫꓵꓽ ꓡꓱ ꓦꓬꓼ ꓠꓬꓲ ꓗꓪ ꓠꓬ ꓛꓱꓼ ꓡꓱꓼ ꓙꓵꓻ ꓓꓳꓻ ꓓꓴ ꓕꓱ ꓡꓱ ꓫꓵꓽ ꓠꓬ ꓪꓴ-ꓢ ꓠꓬ ꓟꓽ ꓓꓳ ꓡ ꓥ꓿ ꓮ ꓕꓯ ꓪꓴ-ꓢ ꓔꓯ ꓛꓱꓼ ꓡꓱꓼ ꓙꓵꓻ ꓪꓴꓸ ꓟ ꓟꓲ ꓪꓴ-ꓢ ꓡꓯꓸ ꓔꓲ ꓖꓶ ꓡꓯ ꓐꓯ ꓔꓯ ꓔꓲ ꓧꓳꓸ ꓔꓲ ꓖꓶˍ ꓫꓵꓽ꓿ ꓧꓳꓸ ꓔꓲ ꓗꓷ ꓟ ꓮ ꓡꓲ ꓕꓲ ꓫꓵꓽ ꓥ ꓟꓲ ꓝꓮꓲ ꓕꓲ ꓧꓪꓸ ꓕꓱ ꓡꓱ ꓵ ꓔꓯꓹ ꓡ ꓟꓽ ꓠ ꓫꓵꓽ꓿ ꓮꓽ ꓙꓵ ꓖꓴ ꓡꓰ ꓫꓵꓽ꓿ ꓖꓳ ꓟ ꓡꓰ ꓐꓰ ꓒꓳ-ꓡꓳ ꓠꓬ ꓬꓲ ꓢꓯꓼ ꓟꓬ ꓠꓬ ꓧꓳꓸ ꓔꓲ ꓗꓷ ꓐꓯ ꓕꓯ ꓪꓴ-ꓢ ꓔꓯ ꓔꓲ ꓖꓶ ꓗꓷꓳ ꓐꓯ ꓫꓵꓽ꓿ ꓬꓲ ꓕꓲ ꓜꓶ ꓡꓱꓸꓼ ꓪꓴ-ꓢ ꓟꓲꓽ ꓗꓪ ꓢꓯꓼ ꓕꓵꓼ ꓗꓷꓳ꓾ ꓙꓵꓻ ꓠꓲꓹ ꓚꓱꓹ ꓗꓪ ꓚ ꓗꓷꓳ꓾ ꓔꓷꓹ ꓓꓰ ꓗꓪ ꓔꓷꓹ ꓗꓷꓳ꓾ ꓚꓴꓹ ꓓꓰ ꓗꓪ ꓚꓴꓹ ꓗꓷꓳ꓾ ꓮ ꓟꓶ ꓠꓬ ꓧꓪꓸ ꓡꓰ ꓖꓴ ꓗꓪ ꓛꓲꓳ꓿ ꓫꓵꓻ ꓝꓲꓸ ꓛꓲ ꓡꓳ꓿ ꓖꓳ ꓡꓱ ꓠꓬ ꓥꓪ ꓐꓱ ꓶ ꓠꓬ ꓪꓴꓸ ꓛꓴꓽ ꓝꓲ ꓔ ꓖꓶˍ ꓥ꓿ ꓧꓪꓸ ꓡꓰ ꓟ ꓪꓴꓸ ꓛꓴꓽ ꓐꓯ ꓫꓵꓽ ꓕꓱ ꓟ ꓠꓬ ꓧꓪꓸ ꓡꓰ ꓟ ꓪꓴꓸ ꓛꓴꓽ ꓠꓬ ꓢꓯꓼ ꓟꓬ ꓔꓯ ꓐꓯ ꓫꓵꓽ꓿ ꓢꓯꓼ ꓟꓬ ꓟꓶ ꓖꓴ ꓗꓪ ꓛꓲꓳ ꓐꓯ ꓫꓵꓽ꓿ ꓕꓱ ꓕꓲ ꓟ ꓠꓴ ꓔꓯ ꓖꓶ ꓡ ꓔ ꓖꓳ ꓑꓳꓸ ꓠꓬ ꓠꓴ ꓠꓬ ꓫꓵꓻ ꓟꓽ ꓗꓴꓸ ꓡꓰꓳ꓿ ꓫꓵꓻ ꓟ ꓦꓬꓼ ꓠꓬꓲ ꓖꓴ ꓡꓰꓳ꓿ ꓫꓵꓻ ꓟ ꓔꓯ ꓟꓲ ꓧꓪꓸ ꓡꓰꓳ꓿ ꓧꓪꓸ ꓡꓰ ꓖꓴ ꓗꓪ ꓛꓲ ꓡꓰ ꓕꓯ ꓢꓯꓼ ꓟꓬ ꓢꓲ ꓒꓽ ꓐꓰ ꓕꓲ ꓪꓺꓼ ꓔꓬ ꓟ ꓢꓯꓼ ꓟꓬ ꓟꓶ ꓡꓰꓳ꓿ ꓕꓱ ꓟ ꓔꓯ ꓐꓯ ꓫꓵꓽ ꓥ ꓥ꓿ ꓒꓳ-ꓡꓳ ꓠꓬ ꓕꓱ ꓟ ꓟꓶ ꓠ ꓬꓲ ꓙꓵꓹ ꓛꓲ ꓡꓳ ꓠꓬꓲ ꓥꓪ ꓡꓰ ꓟꓽ ꓥ꓿ ꓙꓵꓻ ꓠꓲꓹ ꓚꓱꓹ ꓗꓪ ꓚ ꓔꓬ ꓢꓲ ꓠꓬꓲ ꓥꓳ ꓡꓳꓸ ꓔꓬ ꓢꓴ ꓐꓴ ꓮꓽ ꓙꓵ ꓐꓱ ꓶ ꓥ ꓐꓯ ꓕꓯ ꓠꓬꓲꓸ ꓠꓬꓲ ꓣꓳ ꓐꓱ ꓶ ꓟꓲ ꓥ ꓫꓵꓽ꓿ ꓖꓳ ꓡꓱ ꓟꓲ ꓧꓪꓸ ꓡꓰ ꓠ ꓗꓹ ꓫꓵꓽ꓾ ꓧꓪꓸ ꓡꓰ ꓖꓳ ꓗꓪ ꓛꓲ ꓠ ꓗꓹ ꓫꓵꓽ꓾ ꓢꓯꓼ ꓟꓬ ꓧꓳꓸ ꓔꓲ ꓖꓶ ꓠ ꓗꓹ ꓫꓵꓽ꓾ ꓢꓲ ꓒꓽ ꓔꓯ ꓔꓲ ꓖꓶ ꓠ ꓗꓹ ꓫꓵꓽ꓾ ꓖꓳ ꓕꓯ ꓢꓲ ꓡꓰ ꓘꓳ ꓣꓴ ꓟꓶˍ ꓥꓳ꓿ ꓬꓲ ꓜꓲ ꓒꓵꓽ ꓚꓳ ꓕꓯ ꓠꓬ ꓪꓴꓸ ꓛꓳꓽ ꓠꓬꓲ ꓔꓯ ꓝꓲ ꓔ ꓖꓶˍ ꓥꓳ ꓕꓱ ꓡꓱ ꓐꓯˍ ꓥ꓿ ꓥ ꓔꓱꓹ ꓜꓳꓽˍ ꓟ ꓢꓲ ꓒꓽ ꓡꓰ ꓣꓳ ꓔꓯ ꓖꓶ ꓡ ꓟ ꓪꓴꓸ ꓛꓳꓽ꓾ ꓢꓯꓼ ꓟꓬ ꓪꓴꓸ ꓛꓳꓽ ꓕꓯ ꓟ ꓥꓳ ꓥ꓿ ꓟꓴ ꓖꓶ ꓓꓴ ꓠꓬꓲꓽ ꓕꓱ ꓐꓰ ꓢ ꓕꓱ ꓗꓪ ꓟꓲ ꓡꓳꓸ ꓠꓬꓲ ꓡꓯ ꓥ꓿ ꓟꓴ ꓖꓶ ꓓꓴ ꓠꓬꓲꓽ ꓕꓱ ꓢ ꓕꓱ ꓗꓪ ꓠꓬꓲꓽ ꓕꓱ ꓫꓵꓽ ꓝꓲꓸ ꓵ ꓡꓯ ꓥ꓿ ꓟꓸ ꓒꓳꓹ ꓣꓴ ꓢꓴ ꓠꓬ ꓫꓵꓽ ꓫꓬ ꓟ ꓦ ꓡꓰ ꓘꓴ ꓜꓲ ꓞꓳ ꓔꓯ ꓐꓯ ꓖꓶ ꓟ ꓔꓯ ꓠ ꓠꓹ ꓝꓲ꓿ ꓧꓪꓸ ꓡꓰ ꓢꓴ ꓔꓯ ꓠꓽ ꓪꓴ-ꓢ ꓬꓲ ꓙꓳ ꓢ ꓖꓴ ꓗꓪ ꓟ ꓢꓯꓼ ꓟꓬ ꓢꓲꓹ ꓜꓲ ꓬꓲ ꓢꓶꓽ ꓤ ꓠꓹ ꓟ ꓙꓵꓽ ꓪ ꓧꓪꓸ ꓡꓰ ꓬꓲ ꓔꓯ ꓖꓶˍ ꓥꓳ ꓐꓯˍ ꓡꓳ꓿ ꓧꓪꓸ ꓡꓰ ꓢꓴ ꓔꓯ ꓮꓸ ꓫꓵ ꓖꓶˍ ꓥꓳ ꓐꓯˍ꓾ ꓢꓯꓼ ꓟꓬ ꓢꓲꓹ ꓜꓲ ꓗꓪ ꓟ ꓬꓲ ꓢꓶꓽ ꓮ ꓡꓲ ꓬꓰˍ ꓥꓳ ꓐꓯˍ꓾ ꓜꓽ ꓠꓹ ꓟ ꓙꓵꓽ ꓪ ꓐꓯ ꓖꓶˍ ꓥꓳ ꓣꓳ꓿ ꓮꓽ ꓟ ꓜꓽ ꓪ ꓠ ꓗꓹ ꓢꓯꓼ ꓟꓬ ꓢꓲꓹ ꓢꓶꓽ ꓕꓱ ꓟ ꓧꓪꓸ ꓡꓰ ꓢꓴ ꓪ ꓜꓽˍ ꓥ ꓣꓳ꓿ ꓦ ꓡꓱ ꓢꓴ ꓪ ꓜꓽˍ ꓥ ꓟꓽ ꓐꓯ ꓔ ꓥ꓿ ꓧꓪꓸ ꓡꓰ ꓢꓴ ꓪ ꓜꓽˍ ꓥ ꓣꓳ꓿ ꓦ ꓡꓱ ꓢꓲ ꓠꓬꓲ ꓙꓲ ꓠꓲꓹ ꓚꓱꓹ ꓗꓪ ꓬꓲ ꓜꓲ ꓛꓳ ꓖꓶ ꓢꓲ ꓒꓳ-ꓡꓳ ꓡꓰ ꓐꓰ ꓧꓪꓸ ꓡꓰ ꓖꓴ ꓗꓪ ꓓꓵꓽ ꓡꓰ ꓢꓴ ꓢꓯꓼ ꓟꓬ ꓪꓴꓸ ꓛꓳꓽ ꓘꓴ ꓣꓴ ꓟꓶ ꓖꓴ ꓗꓪ ꓓꓵꓽ ꓙꓰ ꓢꓴ ꓠꓬ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓙꓵꓽ ꓪ ꓖꓶˍ ꓥꓳ ꓣꓳ꓿ ꓮꓸ ꓓꓯꓽ ꓐꓰ ꓪꓽ ꓠꓬ ꓬꓲ ꓓꓰꓽ ꓐꓱ ꓗꓪ ꓙꓳ ꓓꓳ ꓙꓰ ꓠ ꓗꓷ ꓡꓰ ꓟ ꓠꓬ ꓢꓯꓼ ꓟꓬ ꓢꓲꓹ ꓜꓲ ꓕꓱ ꓟ ꓜꓽ ꓟꓽ ꓪ ꓥ꓿ ꓜꓽ ꓗꓷ ꓐꓷˍ ꓠꓬ ꓟꓽ ꓫꓵ ꓫꓵ ꓢꓯꓸ ꓔꓬ ꓫꓵꓽ ꓥꓳ꓿ ꓜꓽ ꓟꓽ ꓪ ꓟ ꓑꓶꓸ ꓓꓴ ꓫꓵꓻ ꓠ ꓗꓷ ꓡꓰ ꓫꓵꓽ꓿ ꓠꓬꓲꓸ ꓠꓬꓲ ꓣꓳꓽ ꓥ ꓟꓲ ꓢꓯꓼ ꓟꓬ ꓢꓲꓹ ꓜꓲ ꓙꓳ ꓖꓴ ꓗꓪ ꓛꓲ ꓡꓰ ꓢꓲ ꓠꓬꓲ ꓢꓯꓼ ꓟꓬ ꓢꓲꓹ ꓜꓲ ꓬꓲ ꓢꓲ ꓒꓽ ꓡꓰ ꓣꓳ ꓔꓯ ꓢꓯꓼ ꓟꓬ ꓢꓲꓹ ꓢꓲꓽ ꓜꓽ ꓠꓹ ꓟ ꓙꓵꓽ ꓪ ꓖꓶ ꓡ ꓕꓯ ꓟꓽ ꓫꓵ ꓫꓵ ꓢꓯꓸ ꓔꓬ ꓟꓶˍ ꓫꓵꓽ꓿ ꓢꓯꓼ ꓟꓬ ꓪꓴꓸ ꓛꓲ ꓟꓶ ꓡꓰˍ ꓟꓲ ꓖꓳ ꓟ ꓐꓰ ꓕꓲ ꓡꓰˍ ꓥ ꓫꓵꓽ꓿ ꓟꓽ ꓫꓵ ꓫꓵ ꓢꓯꓸ ꓔꓬ ꓟꓶˍ ꓟ ꓬꓲ ꓔꓶ ꓗꓪ ꓛꓲ ꓬꓰˍ ꓫꓵꓽ꓿ ꓖꓳ ꓡꓱ ꓠꓬꓲ ꓖꓳ ꓗꓪ ꓛꓲ ꓬꓰ ꓢꓴ ꓠꓬ ꓧꓪꓸ ꓡꓰ ꓢꓴˍ ꓡꓰ ꓥ꓿ ꓮꓽ ꓙꓵ ꓢꓴ ꓛꓲ ꓬꓰˍ ꓟ ꓟꓽ ꓥ ꓕꓱ ꓡꓱ ꓐꓯˍ ꓫꓵꓽ ꓥꓳ ꓥ꓿ ꓝꓮꓲ ꓕꓲ ꓝꓲꓸˍ ꓟꓲ ꓡꓳꓸ ꓠꓬꓲ ꓡꓯ꓿ ꓠꓬꓲꓽ ꓕꓱ ꓞꓲ ꓕꓲ꓿ ꓠꓸ ꓑꓳ ꓣꓴ ꓢꓲ ꓠꓬ ꓢꓲꓽ ꓫꓬ ꓟ ꓦ ꓡꓰ ꓞꓳ ꓜꓲ ꓞꓳ ꓔꓯ ꓐꓯ ꓖꓶˍ ꓟ ꓔꓯ ꓠ ꓠꓹ ꓝꓲ꓿ ꓧꓪꓸ ꓡꓰ ꓢꓴ ꓔꓯ ꓠꓽ ꓠꓬꓲꓽ ꓧꓪꓹ ꓕꓲ ꓧꓪꓹ ꓫꓵꓻˍ ꓟ ꓡꓰ ꓟꓽ ꓠꓽ ꓡꓰ ꓝꓲ ꓐꓯˍ ꓡꓳ꓿ ꓧꓪꓸ ꓡꓰ ꓢꓴ ꓔꓯ ꓮ ꓡꓲ ꓐꓯ ꓠꓬꓲꓽ ꓧꓪꓹ ꓕꓲ ꓧꓪꓹ ꓫꓵꓻˍ ꓟ ꓡꓰ ꓟꓽ ꓠꓽ ꓡꓰ ꓝꓲ꓿ ꓠꓬꓲꓽ ꓧꓪꓹ ꓕꓲ ꓧꓪꓹ ꓫꓵꓻˍ ꓟ ꓠꓬ ꓮꓸ ꓫꓵ ꓔꓯ ꓐꓯˍ꓾ ꓠꓬꓲꓽ ꓧꓪꓹ ꓕꓲ ꓧꓪꓹ ꓫꓵꓻˍ ꓟ ꓠꓬ ꓛꓬꓽ ꓟꓵꓽ ꓗꓪ ꓕꓲ ꓞꓲꓼ ꓕꓲ ꓑ ꓫꓵꓻˍ ꓟ ꓔꓯ ꓐꓯˍ ꓥ ꓥ꓿ ꓠꓬꓲꓸ ꓠꓬꓲ ꓣꓳ ꓖꓳ ꓓꓱ ꓕꓱ ꓟ ꓠꓬ ꓕꓲ ꓧꓪꓹ ꓠꓬ ꓮꓽ ꓟ ꓟꓲ ꓫꓵꓻ ꓠ ꓗꓹ ꓫꓵꓽ꓿ ꓕꓲ ꓧꓪꓹ ꓠꓬ ꓮꓽ ꓟ ꓟꓲ ꓫꓵꓻ ꓠ ꓗꓹ ꓟ ꓑꓶꓸ ꓓꓴ ꓟꓽ ꓫꓵꓻ ꓕꓯ ꓡꓰ ꓧꓪꓸ ꓡꓰ ꓖꓴ ꓗꓪ ꓣꓳ ꓫꓵꓻ ꓠꓬ ꓧꓪꓸ ꓡꓰ ꓖꓴ ꓗꓪ ꓛꓲ ꓠꓽ ꓟ ꓐꓱ ꓶ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓕꓱ ꓡꓱ ꓐꓯ ꓫꓵꓽ ꓥ ꓥ꓿ ꓖꓳ ꓕꓯ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓟ ꓟꓽ ꓥ ꓐꓷ ꓠꓬ ꓖꓳ ꓓꓱ ꓕꓱ ꓟ ꓫꓵꓻ ꓗꓷ ꓗꓸ ꓠꓯꓸ ꓟꓲ ꓕꓲ ꓧꓪꓹ ꓫꓵꓻ ꓖꓴ ꓗꓪ ꓓꓵꓽ ꓡꓰ ꓫꓵꓽ꓿ ꓕꓲ ꓞꓲꓼ ꓕꓲ ꓑ ꓫꓵꓻ ꓖꓴ ꓗꓪ ꓖꓳ ꓡꓱ ꓠꓬ ꓖꓳ ꓡꓱ ꓟꓽ ꓗꓷ ꓡꓰ ꓠꓹ ꓟ ꓐꓱ ꓶ ꓣꓳ ꓠꓬ ꓧꓪꓸ ꓡꓰ ꓢꓴ ꓬꓰ ꓠ ꓗꓹ꓿ ꓧꓪꓸ ꓡꓰ ꓢꓴ ꓥ ꓐꓷ ꓠꓬ ꓠꓬꓲꓽ ꓧꓪꓸ ꓕꓲ ꓧꓪꓸ ꓫꓵꓻ ꓟ ꓡꓰ ꓟꓽ ꓠ ꓡꓰ ꓙꓳ꓿ ꓙꓳ ꓑꓳ ꓕꓲ ꓝꓲꓸ ꓗꓪ ꓡꓯ ꓡꓰ ꓐꓯ ꓞꓲ ꓟ ꓣꓱꓽ ꓠꓬ ꓐꓯ ꓞꓲ ꓟ꓿ ꓠꓴ ꓫꓸ ꓕꓱ ꓡꓰ ꓗꓹ ꓟ ꓔꓯ ꓕꓽ ꓙꓳ ꓬꓰ ꓠꓹ ꓠꓴ ꓘꓪ ꓟ ꓕꓲ ꓐꓱ ꓔꓯ ꓜꓻ ꓠꓬꓲ ꓠꓹ ꓟ ꓢ-ꓓꓯ ꓡꓰ ꓐꓱ ꓓꓴꓽ ꓗꓪ ꓗꓳ ꓘꓳ ꓗꓷ ꓟ ꓡꓰ ꓐꓰ ꓬꓰ ꓡꓳ꓿ ꓠꓴ ꓪꓽ ꓠꓽ ꓞꓲ ꓠꓬꓲ ꓫꓸ ꓙꓽ ꓥꓳ꓿ ꓠꓴ ꓠꓬ ꓫꓵꓻ ꓗꓪ ꓛꓲ ꓦ ꓡꓱ ꓐꓳ ꓕꓯ ꓠꓽ ꓧꓪ ꓥꓪ ꓡꓰ ꓠꓴ ꓔꓯ ꓢꓯꓼ ꓟꓬ ꓪꓴꓸ ꓙꓳ ꓖꓶ ꓥꓳ꓿ ꓫꓵꓻ ꓗꓪ ꓛꓲ ꓦ ꓡꓱ ꓐꓳ ꓕꓯ ꓮꓸ ꓫꓵ ꓖꓶ ꓥꓳ ꓐꓯ꓾ ꓢꓯꓼ ꓟꓬ ꓪꓴꓸ ꓛꓴꓽ ꓖꓶ ꓥꓳ꓿ ꓫꓵꓻ ꓗꓪ ꓛꓲ ꓐꓯ ꓡꓯ ꓒꓳ-ꓡꓳ ꓟꓲ ꓕꓱ ꓡꓱ ꓐꓱ ꓡꓯ ꓥ꓿ ꓥꓪ ꓢꓯꓼ ꓟꓬ ꓧꓳꓸ ꓔꓲ ꓗꓷꓳ꓿ ꓮ ꓟꓶ ꓠꓬ ꓧꓪꓸ ꓡꓰ ꓖꓴ ꓗꓪ ꓛꓲ ꓐꓯ ꓕꓯ ꓫꓵꓻ ꓖꓴ ꓗꓪ ꓛꓲ ꓬꓰ ꓟ ꓔꓯ ꓐꓯ ꓫꓵꓽ ꓥ ꓥ꓿ ꓮ ꓕꓯ ꓕꓱ ꓗꓪ ꓟꓲ ꓠꓬꓲꓽ ꓧꓪꓸ ꓕꓲ ꓧꓪꓸ ꓫꓵꓻ ꓟ ꓡꓰ ꓟꓽ ꓠ ꓡꓰ ꓝꓲ꓾ ꓧꓪꓸ ꓡꓰ ꓢꓴ ꓔꓯ ꓠꓬ ꓟꓽ ꓠ ꓡꓰ ꓝꓲ꓿ ꓮ ꓡꓲ ꓐꓯ ꓠꓬ ꓕꓲ ꓧꓪꓸ ꓟ ꓠꓬ ꓣꓳ ꓫꓵꓻ ꓗꓷ ꓫꓵꓽ꓾ ꓝꓮꓲ ꓕꓲ ꓧꓪꓸ ꓟ ꓠꓬ ꓣꓳ ꓔꓯ ꓠ ꓡꓰ ꓝꓲ ꓟꓽ ꓐ ꓡ ꓫꓵꓽ꓿ ꓮꓸ ꓫꓵ ꓑꓶꓸ ꓓꓴ ꓐꓯ ꓠꓬ ꓦ ꓡꓱ ꓐꓳ ꓐꓳ ꓡꓰ ꓛꓳ ꓗꓷ ꓟ ꓑꓶꓸ ꓓꓴ꓾ ꓚ ꓗꓷ ꓟ ꓑꓶꓸ ꓓꓴ ꓢꓯꓼ ꓟꓬ ꓗꓪ ꓓꓵꓽ ꓡꓰꓳ꓾ ꓢꓯꓼ ꓟꓬ ꓪꓴꓸ ꓛꓴꓽ ꓟꓶ ꓡꓰꓳ꓿ ꓕꓱ ꓡꓱ ꓐꓯ ꓫꓵꓽ ꓥ ꓥ꓿ ꓢꓯꓼ ꓟꓬ ꓪꓴꓸ ꓛꓴꓽ ꓟꓶ ꓡꓰ ꓗꓳ ꓑꓳꓸ ꓠꓬ ꓠꓴ ꓔꓯ ꓟ ꓥꓳ꓿ ꓮꓽ ꓟ ꓟꓲ ꓦꓴ ꓔꓯꓹ ꓙꓰ ꓟꓽ ꓐ ꓡ꓿ ꓖꓳ ꓡꓱ ꓠꓬ ꓖꓳ ꓕꓲ ꓠꓬꓲ ꓟꓽ ꓛꓲ ꓔ ꓑꓳꓸ ꓥꓪ ꓠꓬ ꓟꓶ ꓡꓰꓳ ꓓꓵꓽ ꓙꓽ ꓢꓲ ꓠꓬꓲ ꓮ ꓡꓲ ꓠꓲꓹ ꓫꓵ ꓮ ꓡꓲ ꓞꓳ ꓙꓳ ꓔꓬ ꓐꓷˍ ꓠꓬ ꓬꓲ ꓖꓳꓽ ꓗꓷ ꓡꓰ ꓗꓴˍ ꓥ ꓐꓯ ꓫꓵꓽ ꓥ꓿ ꓮ ꓡꓲ ꓐꓯ ꓠꓬ ꓫꓵꓻ ꓗꓪ ꓛꓲ ꓦ ꓡꓱ ꓐꓳ ꓐꓯˍ ꓟ ꓑꓶꓸ ꓓꓴ ꓣꓳ ꓕꓱ ꓫꓵꓻ ꓗꓪ ꓛꓲ ꓦ ꓡꓱ ꓐꓳˍ ꓕꓯ ꓠꓬ ꓢꓯꓼ ꓟꓬ ꓪꓴꓸ ꓛꓴꓽ ꓖꓶ ꓓꓴ ꓥꓳ ꓙꓳ꓿ ꓮꓽ ꓢꓳ ꓕꓯ ꓕꓲ ꓖ ꓟ ꓗꓪ ꓐꓯ ꓠꓬ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓙꓲꓽ ꓪꓽ ꓖꓶˍ ꓥꓳ ꓙꓳ꓿ ꓢꓯꓼ ꓟꓬ ꓢꓲꓹ ꓢꓶꓽ ꓡꓰ ꓜꓽ ꓟꓶ ꓡꓰ ꓢꓯꓼ ꓟꓬ ꓪꓴꓸ ꓛꓴꓽ ꓡꓰ ꓘꓳꓹ ꓟꓶ ꓡꓰ ꓠꓬ ꓢꓯꓼ ꓟꓬ ꓟꓶ ꓡꓰ ꓫꓵꓽ꓾ ꓣꓴ ꓟꓶ ꓡꓰ ꓫꓵꓽ꓾ ꓐꓲ ꓜꓲꓼ ꓡꓰ ꓫꓵꓽ꓿ ꓖꓳ ꓕꓲ ꓠꓬꓲ ꓟꓽ ꓛꓲ ꓔ ꓑꓳꓸ ꓠꓬ ꓦ ꓡꓱ ꓐꓳ ꓐꓳ ꓡꓰ ꓛꓳ ꓫꓱꓽ ꓠ ꓗꓹ ꓫꓵꓽ ꓥ ꓥ꓿ ꓟꓽ ꓥ ꓠꓬ ꓡꓲꓹ ꓙꓰ ꓗꓴˍ ꓥ ꓐꓯ ꓫꓵꓽ ꓥ ꓡꓯꓼ ꓡꓲꓹ ꓙꓰ ꓗꓴˍ ꓫꓵꓽ꓿ ꓪꓴ-ꓢ ꓠꓬ ꓖꓶ ꓠꓬꓲ ꓡꓲ ꓠꓬꓲ ꓟꓽ ꓬꓰ ꓓꓵꓽ ꓙꓽ ꓢ ꓡꓰ ꓠꓲꓹ ꓫꓵˍ ꓡꓰ ꓞꓳ ꓙꓳ ꓔꓬ ꓐꓷˍ ꓠꓬ ꓟꓽ ꓣꓳ ꓟꓶˍ ꓕꓯ ꓡꓰ ꓠꓴ ꓡꓰ ꓐꓯ ꓔꓬ ꓐꓷˍ ꓠꓬ ꓣꓳ ꓟꓶ ꓖꓴ ꓗꓪ ꓟꓽ ꓛꓲ ꓠꓬ ꓠꓴ ꓐꓯ ꓔꓬ ꓟ ꓠꓬ ꓬꓲ ꓖꓳꓽ ꓕꓱ ꓡꓱ ꓗꓷ ꓡꓰ ꓗꓴˍ ꓥ ꓥ꓿ ꓔꓷꓹ ꓡꓯꓼ ꓔꓯ ꓢꓴ ꓔꓯ ꓟꓲ ꓔꓱꓹ ꓠꓬꓲ ꓮ ꓡꓲ ꓑꓰꓼ ꓗꓪ ꓔꓷꓹ ꓔꓯ ꓡꓯꓽ ꓘꓳ ꓖꓴ ꓗꓪ ꓔꓷꓹ ꓢꓴ ꓥ ꓔ ꓑꓳꓸ ꓡꓯꓼ ꓫꓴ ꓟꓶ ꓫꓵꓽ ꓟꓽ ꓥ ꓫꓵꓽ꓿ ꓗꓪ ꓧꓪꓸ ꓡꓰ ꓗꓷ ꓗꓪ ꓔꓷꓹ ꓛꓲ ꓢꓲ ꓠꓬꓲ ꓧꓪꓸ ꓡꓰ ꓕꓯ ꓢꓲ ꓠꓬꓲ ꓡꓯꓼ ꓫꓴ ꓟꓶˍ ꓫꓵ꓿ ꓖꓳ ꓟ ꓡꓰ ꓐꓰ ꓠꓬꓲꓸ ꓠꓬꓲ ꓬꓳ-ꓦ ꓡꓱ ꓢꓴ ꓐꓴˍ ꓟꓲ ꓔꓷꓹ ꓓꓰ ꓗꓪ ꓔꓷꓹ ꓔꓬ ꓟ ꓡꓰ ꓐꓰ ꓟꓲ ꓠꓯ ꓕꓱ ꓟ ꓗꓪ ꓢꓯꓸ ꓔꓬ ꓕꓯ ꓠꓬ ꓬꓲ ꓡꓲꓽ ꓔꓯ ꓛꓳ ꓢꓲ ꓠꓬꓲ ꓢꓲꓽ ꓢꓲꓽ ꓫꓬ ꓫꓬ ꓞꓳ ꓙꓳ ꓢꓲ ꓠꓬꓲ ꓢꓯꓸ ꓔꓬ ꓠ ꓗꓹ ꓫꓵ꓿ ꓐꓹ ꓔꓯ ꓣꓳ ꓢꓲꓽ ꓢꓲꓽ ꓫꓬ ꓫꓬ ꓞꓳ ꓙꓳ ꓢꓲ ꓠꓬꓲ ꓢꓲ ꓒꓽ ꓡꓰ ꓣꓳ ꓔꓯ ꓘꓴ ꓡ ꓟ ꓬꓲ ꓔꓶꓸ ꓗꓪ ꓛꓲ ꓣꓳ ꓐꓯ ꓕꓯ ꓠꓬ ꓧꓪꓸ ꓡꓰ ꓫꓵ꓿ ꓖꓳ ꓕꓯ ꓠꓬ ꓧꓪꓸ ꓡꓰ ꓖꓳ ꓗꓪ ꓣꓳ ꓠꓬ ꓡꓯꓼ ꓫꓴ ꓘꓳ ꓣꓴ ꓟꓶˍ ꓥꓳ ꓥ꓿ ꓬꓲ ꓙꓲ ꓚꓬꓴ ꓥ꓿ ꓮ ꓔꓯ ꓠꓽ ꓔ ꓢꓲ ꓡꓯ ꓥ꓿